ꓮꓽ ꓙꓵ ꓢꓴ ꓧꓪ ꓧꓪ꓿ ꓦ ꓐ ꓕꓱ ꓕꓲ ꓟ ꓠꓬ ꓢꓲ ꓡꓲ ꓟ ꓗꓹ ꓛꓲ ꓟ ꓦꓬꓼ ꓠꓬꓲ ꓥ ꓟ ꓡꓰ ꓟꓽ ꓞꓲ ꓥꓪ ꓔꓯ ꓥ ꓟꓲ ꓠꓻ ꓓꓴ ꓒꓬꓽ ꓓꓴ ꓕꓱ ꓡꓱ ꓫꓬꓹ ꓖꓶ ꓡꓳ ꓫꓵꓽ ꓓꓵꓽ ꓙ ꓟꓶ ꓟꓶ ꓕꓲ ꓟ ꓕꓱ ꓔꓳꓹ ꓜꓳꓽ ꓪ꓿ ꓥ ꓔꓯ ꓕꓱ ꓗꓪ ꓡꓱ ꓟꓽ ꓠꓻ ꓓꓴ ꓟ ꓠꓬ ꓟꓳ ꓫꓵ ꓡꓰꓳ꓿ ꓠꓱ ꓖꓶ ꓟꓽ ꓓ꓿ ꓪꓴꓸ ꓡꓰ ꓖꓶ 17 ꓠꓬꓲ 12 ꓦ 17 ꓠꓬꓲ ꓟꓶꓼ ꓘꓶꓽ ꓗꓪ ꓡ ꓞꓳ ꓕꓲ ꓟ ꓠꓲ ꓑꓱꓼ ꓑꓱꓼ ꓕꓱ ꓡꓱ ꓠꓱ ꓡꓳ ꓫꓵꓽ ꓪꓴꓸ ꓡꓰ ꓓꓵꓽ ꓙ ꓗꓷ ꓕꓯ ꓦꓯꓼ ꓑꓸ ꓠꓲ ꓔꓴ ꓓꓴ ꓠꓬ ꓫꓵꓻ ꓓꓯ ꓐꓷ ꓮ ꓟꓯ꓿ ꓖꓳ ꓡꓱ ꓠꓬꓲ ꓪꓴ-ꓢ ꓡꓰ ꓕꓱ ꓡꓱ ꓢꓲ ꓡꓲ ꓟ ꓦꓲ ꓠꓬꓲ ꓗꓪ ꓕꓱ ꓡꓱ ꓐꓰ ꓓꓵꓽ ꓙ ꓟꓶ ꓟꓶ ꓟꓲꓽ ꓡ ꓟ ꓑꓶꓸ ꓓꓴ ꓟꓲ ꓪꓴ-ꓢ ꓔꓯ ꓮ ꓟꓬ ꓮꓽ ꓘꓶꓻ ꓫꓸ ꓟꓳ ꓐꓰ ꓓꓽ ꓪꓴꓸ ꓕꓱ ꓡꓱ ꓫꓸ ꓕꓱ ꓠꓲꓹ ꓫꓵˍ ꓡꓳ꓿ ꓠꓬꓲ ꓟꓲ ꓟꓳꓼ ꓡꓳ ꓝꓲꓸ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓬꓰ-ꓢꓴ ꓦꓵꓻ ꓦꓬꓼ ꓠꓬꓲ ꓠꓬ ꓫꓱꓸ ꓖꓶˍ ꓟ ꓦꓬꓼ ꓠꓬꓲ ꓥ ꓡꓳ ꓐꓯˍ ꓟ ꓖꓳ ꓕꓲ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓡꓳ꓿ ꓠꓬꓲ ꓟꓲ ꓟꓲ ꓠꓯ ꓕꓱ ꓟ ꓠꓯꓸꓼ ꓗꓪ ꓡꓳꓸ ꓠꓬꓲ ꓕꓯ ꓮ ꓡꓲ ꓗꓪˍ ꓟꓲ ꓬꓰ-ꓢꓴ ꓦꓵꓻ ꓡ ꓟ ꓗꓴꓸ ꓙꓲꓽ ꓙꓳˍ ꓟ ꓟꓸ ꓟꓲ꓾ ꓬꓰ-ꓢꓴ ꓦꓵꓻ ꓡ ꓟ ꓦꓬꓼ ꓠꓬꓲ ꓗꓴꓸ ꓙꓲꓽ ꓙꓳˍ ꓟ ꓟꓴꓽ ꓖꓪ ꓕꓲ ꓟꓲ ꓠꓯ ꓗꓪ ꓢꓴ ꓔꓬ ꓟꓵꓽ ꓪꓴꓽ ꓗꓪ ꓓꓽ ꓗꓹ ꓐꓯ ꓠꓽ ꓮ ꓟꓬ ꓛꓲ ꓟ ꓫꓱꓸ ꓖꓶ ꓢꓯꓼ ꓟ ꓕꓱ ꓡꓱ ꓟꓴ ꓮ ꓟꓬ ꓚꓳ ꓙꓳˍ ꓡꓰ ꓟꓽ ꓢꓷ꓿ ꓠꓴ ꓡꓰ ꓫꓱꓸ ꓖꓶ꓾ ꓥꓪ ꓡꓰ ꓫꓱꓸ ꓖꓶ꓾ ꓠꓯ ꓬꓲꓻ ꓖꓳ ꓐꓽ ꓢꓴ ꓡꓰ ꓕ ꓐꓽ ꓢꓴ ꓡꓰ ꓟꓲ ꓠꓯ ꓗꓪ ꓕꓲ ꓐꓶꓽ ꓢꓴ ꓡꓰ ꓕꓳ ꓕꓲ ꓐꓶꓽ ꓢꓴ ꓡꓰ ꓫꓱꓸ ꓖꓶ ꓢꓯꓼ ꓟ ꓠꓬ ꓕꓱ ꓡꓱ ꓐꓲ ꓡꓰ ꓖꓴ ꓪ꓿ ꓫꓱꓸ ꓖꓶ ꓢꓯꓼ ꓞꓳ ꓤ ꓡꓰ ꓫꓱꓸ ꓖꓶˍ ꓟ ꓡꓰ ꓟꓽ ꓞꓲ ꓢꓲꓹ ꓜꓲ ꓡꓳ ꓜꓲ ꓡꓰ ꓠꓲ ꓑ ꓙꓽ ꓟꓶ ꓪ ꓕꓲ ꓢꓲꓹ ꓜꓲ ꓡꓳ ꓜꓲ ꓪ ꓡꓰ ꓮꓸ ꓔꓳꓸ ꓠꓬꓲ ꓡꓯꓼ ꓠꓬꓲ ꓡꓯꓼ ꓔꓶ ꓔꓳꓸ ꓫꓵꓽ ꓮꓽ ꓘꓶꓸ ꓙꓳ ꓥ꓿ ꓡꓲ ꓟꓽ ꓞꓲ ꓟꓲ ꓠꓯ ꓗꓪ ꓙꓲ ꓪꓴꓽ ꓔꓶ ꓥ ꓕ ꓑꓳꓸ ꓗꓪ ꓡꓰ ꓫꓱꓸ ꓖꓶ ꓢꓯꓼ ꓟ ꓐꓲ ꓡꓰ ꓪ꓿ ꓶꓻ ꓡꓯꓼ ꓬꓰ ꓢꓴ ꓡꓰ ꓬꓲ ꓙꓲ ꓥꓳ ꓟꓽ ꓜꓯ꓿ ꓖꓳ ꓡꓱ ꓠꓬꓲ ꓬꓰ-ꓢꓴ ꓦꓵꓻ ꓡ ꓟ ꓠꓬ ꓮꓽ ꓟꓬꓹ ꓔꓱꓹ ꓙꓲ ꓖꓴ ꓙꓳˍ ꓥ꓿ ꓣꓳ ꓠꓬ ꓦꓵꓻ ꓦꓬꓼ ꓠꓬꓲ ꓚꓬꓸ ꓕꓯ ꓠꓬ ꓢꓯꓸ ꓔꓬ ꓢꓳ ꓔꓯ ꓬꓰˍ ꓥ꓾ ꓫꓵꓻ ꓢꓴ ꓔꓯ ꓮꓽ ꓣꓳ ꓬꓰ ꓟꓽ ꓚꓰ꓿ ꓖꓳ ꓡꓱˍ ꓟꓲ ꓢꓲ ꓒꓽ ꓬꓰ-ꓢꓴ ꓔꓯ ꓠꓬ ꓕꓲ ꓘꓳꓼ ꓡꓰ ꓬꓰ ꓔꓬ꓾ ꓕꓲ ꓘꓳꓼ ꓡꓰ ꓬꓰ-ꓢꓴ ꓟꓲ ꓒꓯꓼ ꓬꓰ ꓔꓬ ꓟ ꓮꓸ ꓫꓵ ꓑꓶꓸ ꓓꓴ ꓬꓲ ꓠꓬ ꓕꓲ ꓞꓲꓼ ꓕꓲ ꓑ ꓢꓯꓸ ꓔꓬ ꓟ ꓪꓴ-ꓢ ꓥꓳ ꓐꓯˍ ꓟ ꓔꓯ ꓕꓽ ꓟꓲ ꓡꓰ ꓝꓲ ꓥ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓟꓳꓸ ꓮꓽ ꓢꓳ ꓐꓯˍ ꓟ ꓡꓰ ꓟꓲ ꓟꓵꓽ ꓪꓴꓽ ꓗꓪ ꓢꓯꓼ ꓬꓲ ꓫꓵꓹ ꓙꓵꓽ ꓐꓯ ꓖꓴ ꓟꓽ ꓓ꓿ ꓟꓲꓽ ꓟꓲ ꓡꓰ ꓑ ꓙꓽ ꓐꓷˍ ꓥꓳ꓾ ꓦ ꓐ ꓡꓰ ꓠꓸ ꓑꓳ ꓙꓳˍ ꓐꓯ ꓑ ꓙꓽ ꓐꓷˍ ꓥꓳ꓾ ꓗꓳ ꓤ ꓡꓰ ꓑ ꓙꓽ ꓐꓷˍ ꓥꓳ꓾ ꓬꓲ ꓢꓯꓼ ꓕꓲ ꓟ ꓐꓲ ꓡꓰ ꓪ꓿ ꓬꓴ-ꓕꓴ ꓗꓪ ꓡꓰ ꓐꓯ ꓖꓴ ꓟꓽ ꓓ꓾ ꓩꓰ-ꓢꓲ-ꓐꓴ ꓗꓪ ꓡꓰ ꓐꓯ ꓖꓴ ꓟꓽ ꓓ꓾ ꓬꓲ ꓢꓯꓼ ꓕꓲ ꓟ ꓠꓲ ꓕꓱ ꓡꓱ ꓐꓰ ꓑ ꓙꓽ ꓪ ꓑꓶꓸ ꓓꓴ ꓬꓰ-ꓢꓴ ꓦꓵꓻ ꓡ ꓟ ꓦꓬꓼ ꓠꓬꓲ ꓕꓱ ꓟ ꓠꓬ ꓚꓵ ꓚꓵ ꓫꓱꓸ ꓖꓶˍ ꓟ ꓦꓬꓼ ꓠꓬꓲ ꓕꓲ ꓟ ꓥ ꓐꓷ ꓥ꓿ ꓪꓴ-ꓢ ꓟꓲ ꓔꓯ ꓢꓲ ꓒꓽ ꓟꓲ ꓔꓯ ꓮ ꓟꓬ ꓟꓽ ꓞꓲ ꓞꓶꓸˍ ꓟ ꓦꓬꓼ ꓠꓬꓲ ꓕꓲ ꓝꓲꓸ ꓓꓰ ꓥ ꓐꓷˍ꓿ ꓬꓰ-ꓢꓴ ꓟꓲ ꓪꓴ-ꓢ ꓟꓲ ꓫꓱꓸ ꓖꓶˍ ꓟ ꓗꓪ ꓐꓰ ꓘꓴˍ ꓟ ꓠꓬ ꓕꓲ ꓠꓬꓲˍ ꓡꓰ ꓙꓳˍ ꓥꓳ ꓥ꓿ ꓕꓲ ꓠꓬꓲˍ ꓡꓰ ꓙꓳˍ ꓥꓳ꓿ ꓮꓸ ꓫꓵ ꓑꓳꓸ ꓓꓴ ꓪꓴ-ꓢ ꓢꓲ ꓒꓽ ꓠꓬ ꓫꓱꓸ ꓖꓶ ꓒꓵꓽˍ ꓟ ꓢꓲ ꓒꓽ ꓥꓳ꓿ ꓖꓳ ꓡꓱ ꓠꓬꓲ ꓫꓱꓸ ꓖꓶˍ ꓟ ꓕꓱ ꓟ ꓠꓬ ꓪꓴ-ꓢ ꓔꓯ ꓫꓱꓸ ꓖꓶˍ ꓟ ꓥ ꓢꓲ ꓮꓽ ꓠꓱ ꓗꓪ ꓐꓰ ꓕꓲ ꓜꓲ ꓡꓰ ꓕꓲ ꓜꓲ ꓕꓲ ꓜꓲ ꓡꓰ ꓕꓲ ꓜꓲ ꓠꓲꓹ ꓟꓲ ꓗꓪ ꓛꓲ ꓢ ꓖꓪ ꓟꓴꓽ ꓗꓪ ꓗꓪ ꓛꓲ ꓥ ꓟꓲ ꓫꓱꓸ ꓖꓶ ꓓꓴ ꓖꓳ ꓡꓱ ꓓꓰ ꓙꓳˍ ꓢꓰꓽ ꓐꓷˍ ꓥ꓿ ꓖꓳ ꓡꓱ ꓠꓬꓲ ꓪꓴ-ꓢ ꓔꓯ ꓫꓱꓸ ꓖꓶˍ ꓟ ꓢꓲ ꓒꓽ ꓔꓯ ꓫꓱꓸ ꓖꓶˍ ꓟ ꓠꓽ ꓮ ꓟꓬ ꓟꓽ ꓞꓲ ꓒꓵꓽˍ ꓟ ꓕꓲ ꓫꓵꓽ ꓥꓳ ꓥ꓿ ꓮꓽ ꓠꓱ ꓗꓪ ꓟ ꓟꓳ-ꓫꓲ ꓐꓴ ꓥ ꓟꓲ ꓬꓲꓻ-ꓡꓳꓽ ꓐꓱ ꓖꓳ ꓐꓽ ꓢꓲ ꓗꓪ ꓛꓲ ꓔꓯ ꓪꓴ-ꓢ ꓔꓯ ꓟꓲ ꓓꓳꓽ ꓖꓶˍ ꓡꓳ ꓐꓯˍ꓿ ꓡꓲ ꓟꓽ ꓞꓲ ꓟꓳ-ꓫꓲ ꓬꓰ ꓝꓲ ꓟꓲ-ꓡꓲ-ꓯ ꓐꓴ ꓤ ꓟꓶ ꓤ ꓐꓴ ꓚꓴꓽ ꓒꓯꓹ ꓐꓴ ꓥ ꓠꓲ ꓓꓽ ꓘꓴ ꓓꓶꓽ ꓠꓬꓲ ꓗꓽ ꓠꓬꓲ ꓟꓽ ꓥ ꓗꓹ ꓛꓲ ꓠꓬꓲ ꓐꓰ ꓖꓳ ꓐꓽ ꓠꓯ ꓬꓲ ꓖꓳ ꓐꓽ ꓡꓳꓹ ꓕꓯ ꓖꓳ ꓡꓱ ꓫꓱꓸ ꓖꓶ ꓓꓰꓽˍ꓿ ꓧꓪꓸ ꓡꓰˍ ꓟ ꓓꓶꓽ ꓙ ꓢꓴ ꓟꓯꓼ ꓒ ꓥ ꓟ ꓑꓶꓸ ꓓꓴ ꓪꓴ-ꓢ ꓔꓯ ꓫꓱꓸ ꓖꓶ ꓓꓰꓽˍ꓿ ꓖꓳ ꓡꓱ ꓠꓬꓲ ꓫꓱꓸ ꓖꓶ ꓢꓲ ꓕꓱ ꓟ ꓠꓬ ꓠꓬꓲꓸ ꓟꓲ ꓣꓳ ꓜꓶꓻ ꓗꓪ ꓡꓰ ꓟꓽ ꓞꓲ ꓡ ꓠꓹ ꓟ ꓕꓲ ꓞꓲꓼ ꓕꓲ ꓑ ꓪꓴ-ꓢ ꓗꓴꓷꓼ ꓗꓪ ꓛꓲˍ ꓟꓲ ꓫꓱꓸ ꓖꓶ ꓢꓲ ꓕꓱ ꓟ ꓠꓽ ꓕꓱ ꓡꓱ ꓓꓰ ꓙꓳ ꓠ ꓔꓳ ꓫꓵꓽ ꓥ ꓐꓷ꓿ ꓖꓳ ꓡꓱ ꓠꓬ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓥ꓿ ꓬ-ꓗꓴ ꓕꓳ ꓶ 5 ꓕꓱ 13 ꓐꓰ 14 ꓝꓲꓸ ꓗꓪˍ ꓟꓲ ꓗꓹ ꓛꓲˍ ꓠꓬ ꓪꓴ-ꓢ ꓫꓱꓸ ꓖꓶ ꓕꓱ ꓡꓱ ꓐꓯˍ ꓟ ꓥ꓿ ꓠꓻ ꓓꓴ ꓙꓳˍ ꓠꓬ ꓪꓽ ꓘꓴ ꓙ ꓧꓳ ꓕꓱ ꓡꓱ ꓐꓯˍ꓿ ꓖꓳ ꓡꓱ ꓠꓬꓲ ꓠꓬꓲꓸ ꓟꓲ ꓪꓴ-ꓢ ꓔꓯ ꓟꓽ ꓢꓷꓸ ꓢꓴ ꓠꓬ ꓮꓽ ꓘꓶꓸ ꓓꓵꓽ ꓙ ꓟꓶ ꓔꓬ꓿ ꓖꓯ ꓠꓴ ꓪꓽ ꓪꓴ-ꓢ ꓦ ꓡꓱ ꓢꓴ ꓠꓬ ꓞꓳ ꓫꓵꓻ ꓗꓪ ꓪ ꓪ ꓖꓪ ꓔꓬ꓿ ꓗꓹ ꓛꓲ ꓕꓯ ꓖꓪ ꓔꓬ ꓠꓴ ꓪꓽ ꓔꓯ ꓟ ꓡꓰ ꓬꓰˍ ꓥ ꓐꓯꓳ꓿ ꓥꓪ ꓠꓹ ꓞꓳ ꓤ ꓫꓵꓻ ꓓꓻ ꓗꓪ ꓟꓴꓽ ꓖꓪ ꓖꓪ ꓓꓴ ꓟꓽ ꓥ ꓡꓰ ꓝꓲ ꓝꓲ ꓐꓰ ꓞꓳ ꓤ ꓐꓯ ꓠꓲꓹ ꓟ ꓛꓵꓽ ꓡꓳ ꓠꓲꓹ ꓟ ꓪꓰ ꓬꓲ ꓙꓲ ꓝꓲ ꓟꓲꓽ ꓟ ꓬꓰˍ ꓡꓰ ꓠꓲꓹ ꓟ ꓗꓴ ꓖꓶ ꓓꓴ ꓟꓽ ꓙꓳˍ ꓐꓯˍ꓿ ꓖꓳ ꓡꓱ ꓠꓬꓲ ꓪꓴ-ꓢ ꓤ ꓠꓱ ꓐꓴ ꓠꓬ ꓢꓯꓸ ꓔꓬ ꓟ ꓪꓴ-ꓢ ꓕꓲ ꓪꓽ ꓙꓳˍ ꓟ ꓑꓶꓸ ꓓꓴ ꓣꓱꓽ ꓠꓬ ꓞꓳ ꓤ ꓫꓵꓻˍ ꓟꓲ ꓠꓲꓹ ꓟ ꓗꓴ ꓖꓶ ꓟꓶ ꓟꓴ ꓖꓪ ꓥꓳ ꓡꓳꓸ ꓓꓴ ꓟꓴ ꓖꓪ ꓕꓱ ꓡꓱ ꓖꓪˍ ꓟ ꓠꓽ ꓮꓸ ꓟꓬꓸ ꓟꓽ ꓞꓲ ꓗꓹ ꓛꓲ ꓠꓲꓹ ꓗꓪ ꓫꓵ ꓓꓴ ꓙꓳˍ ꓥ꓿ ꓖꓳ ꓡꓱ ꓠꓬꓲꓸ ꓟꓲ ꓠꓬ ꓬꓰ-ꓢꓴ ꓦꓵꓻ ꓡ ꓟ ꓦꓬꓼ ꓠꓬꓲ ꓠꓬ ꓫꓱꓸ ꓖꓶˍ ꓟ ꓦꓬꓼ ꓠꓬꓲ ꓥ ꓟ ꓬꓲ ꓪꓴꓸ ꓕꓲ ꓣꓳ ꓫꓱꓸ ꓖꓶ ꓢꓴ ꓠꓬ ꓮꓽ ꓟ ꓥ ꓐꓯ ꓔꓯ ꓟ-ꓡꓲ ꓥ ꓐꓷˍ꓿ ꓔꓱ ꓗꓪ ꓡꓴꓽ ꓘꓹ ꓕꓳ ꓶ ꓗꓪ ꓡꓴꓽ ꓘꓹ ꓕꓳ ꓶ 1 ꓕꓱ 46 ꓥ ꓐꓷ ꓥ꓿ 46 ꓗꓪ ꓐꓰ 56 ꓝꓲꓸ ꓗꓪ ꓥ ꓢ ꓢ ꓪꓴ ꓡ ꓕꓱ ꓡꓱ ꓗꓪ ꓕꓱ ꓡꓱ ꓐꓯˍ꓿ ꓖꓳ ꓕꓯ ꓟ-ꓡꓲ ꓠꓬ ꓕꓱ ꓡꓱ ꓐꓯˍ ꓡꓳ꓿ ꓥꓪ ꓶꓻ ꓟꓬ ꓠꓬ ꓢꓲ ꓒꓽ ꓔꓯ ꓫꓱꓸ ꓖꓶ ꓔꓬ ꓡꓳ꓿ ꓥꓪ ꓦꓻˍ ꓟꓲ ꓪꓴ-ꓢ ꓥꓪ ꓚꓲꓸ ꓢꓲ ꓒꓽ ꓠꓯꓸꓼ ꓗꓪ ꓗꓹ ꓛꓲ ꓔꓬ ꓡꓳ꓿ ꓮ ꓡꓲꓳ ꓐꓯ ꓠꓬ ꓮꓸ ꓫꓵ ꓟꓽ ꓒꓵꓽˍ ꓟ ꓬꓲ ꓚꓳ ꓟ ꓥꓪ ꓔꓯ ꓬꓲ ꓟꓳꓻ ꓟꓵ ꓡꓳ꓿ ꓕꓱ ꓡꓱ ꓖꓳ ꓑꓳꓸ ꓕꓲ ꓜꓲ ꓡꓰ ꓕꓲ ꓜꓲ ꓢꓴ ꓡꓰ ꓥꓪ ꓔꓯ ꓠꓬ ꓶꓼ ꓙꓳ ꓫꓱꓸ ꓙꓳ ꓢꓴ ꓐꓰ ꓘꓴˍ ꓥꓳ꓿ ꓮ ꓡꓲꓳ ꓐꓯ ꓠꓬ ꓪꓽ ꓠꓬꓲˍ ꓟ ꓖꓳ ꓕꓲ ꓣꓳ ꓡꓰ ꓥꓪ ꓐꓱ ꓶ ꓟꓬꓱꓽ ꓓꓽ ꓟ ꓬꓰ ꓖꓶ ꓡꓳ꓿ ꓬꓲ ꓟꓲ ꓠꓬ ꓢꓲꓽ ꓫꓬ ꓡꓳ꓿ ꓬꓲ ꓔꓯ ꓙꓳ ꓒꓵꓽ ꓢꓴ ꓕꓲ ꓜꓲ ꓡꓰ ꓕꓲ ꓜꓲ ꓢꓴ ꓔꓯ ꓬꓲ ꓫꓱꓸ ꓤ ꓠꓲꓹ ꓟꓳꓸ ꓖꓶˍ ꓡꓳ꓿ ꓬꓲ ꓡꓯꓼ ꓪꓵꓼ ꓢꓯꓼ ꓙꓳˍ ꓟ ꓡꓰ ꓪꓽ ꓠꓬꓲˍ ꓟ ꓟꓲꓽ ꓬꓰ ꓗꓷꓳ꓿ ꓠꓲꓹ ꓘꓽ ꓢꓴ ꓔꓯˍ ꓟꓲ ꓬꓲ ꓡꓰ ꓖꓼ ꓓꓳ ꓗꓷˍ ꓥꓳ꓿ ꓬꓲ ꓠꓬ ꓙꓵꓽ ꓪ ꓙꓳ ꓢꓴ ꓔꓯ ꓙꓵꓽ ꓠꓬꓲꓸ ꓕꓲ ꓗꓪ ꓐꓰ ꓣꓳ ꓬꓯꓼ ꓩꓴ ꓢꓲ ꓙ ꓣꓳˍ ꓟ ꓡ ꓞꓳ ꓔꓯ ꓓꓳꓹ ꓟꓴ ꓖꓶˍ ꓥꓳ꓿ ꓝꓮꓲ ꓠꓱꓸ ꓐꓯ ꓥ ꓟꓬꓽ ꓟꓬꓽ ꓙꓳ ꓙꓳ ꓚꓬꓴˍ ꓡꓴꓽ ꓘꓹ ꓕꓳ ꓶ 1 ꓕꓱ 46 ꓝꓲꓸ ꓗꓪ ꓐꓰ 56 ꓝꓲꓸ ꓗꓪ ꓕꓱ ꓡꓱ ꓐꓳ ꓔ꓿ ꓕꓱ ꓕꓲ ꓘꓶꓽ ꓟ ꓠꓬ ꓟ-ꓡꓲ-ꓮ ꓡꓰ ꓮ ꓕꓲ ꓟ ꓬꓰ ꓓꓳ ꓡ ꓐꓯ ꓔꓯ ꓬꓲ ꓠꓬ ꓮ ꓡꓲ ꓐꓯ ꓗꓹ ꓘꓶꓽ ꓕꓲ ꓟ ꓒꓴ ꓢꓲ ꓠꓲ ꓦꓲ ꓘꓴꓽ ꓗꓪ ꓓꓵꓽ ꓡ ꓟ ꓡꓰ ꓐꓰ ꓟꓴꓽ ꓗꓪ ꓝꓲ ꓓꓴ ꓬꓲ ꓔꓯ ꓐꓯ ꓓꓳ ꓡ ꓢꓲ ꓮꓽ ꓙꓵ ꓡꓱꓸ ꓙꓽ ꓜꓲꓼ ꓡꓰ ꓕꓯ ꓕꓲ ꓟ ꓬꓰ ꓓꓳ ꓡ ꓐꓷ꓾ ꓕꓱ ꓡꓱ ꓖꓪ ꓓꓳ ꓡ ꓐꓷ꓿ ꓮ ꓡꓲ ꓐꓯ ꓠꓬ ꓡꓴꓽ ꓘꓹ ꓕꓳ ꓶ 1 ꓕꓱ 26 ꓝꓲꓸ ꓗꓪ ꓠꓬ ꓟꓴꓽ ꓗꓪ ꓝꓲ ꓓꓴ ꓚꓬꓼ ꓑꓶ ꓡꓰ ꓠꓬ ꓟ-ꓡꓲ ꓔꓬ ꓗꓪ ꓡ ꓢꓲ ꓠꓬꓲ ꓣꓱꓽ ꓛꓰ ꓟꓶ ꓢꓴ ꓧꓪ ꓧꓪ꓾ ꓠꓴ ꓠꓬ ꓪꓴ-ꓢ ꓣꓱꓽ ꓛꓰ ꓘꓳ ꓣꓴ ꓟꓶ ꓡꓰꓳ꓿ ꓠꓴ ꓠꓬ ꓤ ꓶꓻ ꓡꓰ ꓢꓲ ꓤ ꓠꓱ ꓕꓲ ꓣꓳ ꓦꓵꓻ ꓡ ꓐꓯ ꓮ ꓠꓯ ꓬꓲ ꓖꓳꓽ ꓬꓲ ꓡꓱꓼ ꓕꓲ ꓟ ꓔꓯ ꓟꓽ ꓥ꓿ ꓠꓴ ꓫꓸ ꓠꓯ ꓮ ꓟꓶ ꓞꓲ ꓦ ꓤ ꓤ ꓠꓱ ꓕꓲ ꓣꓳ ꓦꓵꓻ ꓟꓽ ꓥ ꓐꓯ ꓕꓯ ꓠꓴ ꓮ ꓡꓲ ꓓꓵꓽ ꓙꓽ ꓠꓴ ꓓ꓿ ꓣꓳ ꓓꓵꓽ ꓙꓽ ꓟꓽ ꓗꓴꓸ ꓥ꓿ ꓟ-ꓡꓲ ꓥ ꓟꓬꓽ ꓘꓶꓸ ꓓꓵꓽ ꓙꓽ ꓟꓬꓽ ꓔꓬ ꓡꓲ ꓥ ꓢꓲ ꓕꓱ ꓡꓱ ꓐꓯ ꓖꓶ꓿ ꓖꓳ ꓡꓱ ꓟꓲ ꓟꓴꓽ ꓗꓪ ꓝꓲ ꓓꓴ ꓕꓲ ꓑꓶꓸ ꓡꓰ ꓕꓲ ꓑꓶꓸ ꓠꓴ ꓦꓵꓻ ꓠ ꓗꓹ ꓟ ꓠꓬ ꓬꓰ-ꓢꓴ ꓥꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓬꓰ-ꓢꓴ ꓟꓲ ꓖꓶ ꓠ ꓗꓹ ꓡꓳ꓿ ꓬꓲ ꓠꓬ ꓮꓽ ꓙꓵ ꓪꓴꓸ ꓗꓪ ꓪꓴꓽ ꓢꓴ ꓥꓳ꓿ ꓖꓯ ꓠꓴ ꓟꓽ ꓥ꓾ ꓪꓴ-ꓢ ꓬꓰˍ ꓟ ꓥꓳ꓾ ꓪꓴ-ꓢ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ ꓐꓯ ꓕꓯ ꓳ꓾ ꓖꓳ ꓡꓱ ꓐꓯ ꓫꓸ ꓟꓳ꓿ ꓕꓱ ꓡꓱ ꓫꓬꓼ ꓙꓰ ꓠꓬ ꓠꓴ ꓚꓳ ꓟ ꓥꓪ ꓠꓯꓸꓼ ꓗꓪ ꓒꓬꓱꓼ ꓡ ꓝꓲ ꓐꓯˍ꓿ ꓟ-ꓡꓲ ꓠꓬ ꓘꓴꓻ ꓣꓴ ꓫꓳꓸˍ ꓟ ꓠꓲꓹ ꓟ ꓙꓳˍ꓿ ꓠꓬꓲꓸ ꓟꓲ ꓣꓳ ꓡꓰ ꓣꓳ ꓥ ꓟꓲ ꓘꓴꓻ ꓣꓴ ꓫꓳꓸˍ ꓟ ꓠꓲꓹ ꓟ ꓙꓳˍ ꓠꓬ ꓪꓴ-ꓢ ꓥ ꓟꓲ ꓣꓳ ꓠꓯꓸꓼ ꓗꓪ ꓟꓲ ꓡ ꓥ꓾ ꓪꓴ-ꓢ ꓟꓲ ꓓꓳꓽ ꓣꓳ ꓗꓪ ꓐꓰ ꓓꓳ ꓡ꓿ ꓖꓳ ꓡꓱ ꓣꓳ ꓥ ꓟꓲ ꓘꓴꓻ ꓣꓴ ꓫꓳꓸˍ ꓟ ꓠꓲꓹ ꓟ ꓙꓳ ꓠ ꓗꓹ ꓐꓷ꓿ ꓬꓲꓼ ꓤ ꓠꓬꓲ ꓤ ꓐꓴ ꓕꓲ ꓧꓪꓹ ꓠꓬꓲ ꓮꓸ ꓫꓵ ꓬꓲ ꓝꓮꓲ ꓟꓲ ꓲ ꓧꓳꓺ ꓓꓰꓽˍ ꓕꓯ ꓠꓽ ꓮ ꓟꓯꓸ ꓝꓲ ꓟꓽ ꓟꓽ ꓢꓷ ꓥ꓿ ꓢ ꓧꓪꓹ ꓚꓱ ꓲ ꓔ ꓕꓯ ꓠꓽ ꓥꓪ ꓡꓰ ꓝꓲ ꓠꓲꓹ ꓟꓽ ꓫꓵ ꓥ꓿ ꓖꓳ ꓡꓱ ꓟꓲ ꓕꓲ ꓐꓱ ꓐꓱ ꓠꓽ ꓘꓶꓸ ꓢ ꓬꓲ ꓤ ꓠꓲ ꓮꓸ ꓓꓳ ꓟꓽ ꓕꓴ ꓮ ꓓꓳ ꓮꓽ ꓢꓳ ꓡꓰ ꓔꓴ ꓡꓳ ꓟꓽ ꓥ꓿ ꓕꓱ ꓡꓱ ꓗꓹ ꓕꓯ ꓠꓽ ꓮꓽ ꓘꓶꓸ ꓝꓲ ꓗꓹ ꓛꓲ ꓮꓽ ꓘꓶꓸ ꓖꓪ ꓙꓱ ꓧꓳ ꓙꓰˍ꓿ ꓖꓳ ꓡꓱ ꓟꓲ ꓮ ꓟꓬ ꓖꓶ ꓕꓲ ꓧꓪꓹ ꓐꓰ ꓟꓽ ꓬꓲ ꓟꓽ ꓬꓲ ꓐꓯ ꓕꓯ ꓠꓽ ꓮ ꓟ ꓡꓰ ꓠꓲ ꓝꓲ ꓗꓹ ꓠꓲꓹ ꓟꓽ ꓫꓵ꓿ ꓖꓳ ꓡꓱ ꓣꓳ ꓔꓯ ꓥ ꓟꓲ ꓪꓴ-ꓢ ꓡꓰ ꓠꓴ ꓔꓯ ꓝꓲˍ ꓟ ꓥꓪ ꓔꓯ ꓝꓲˍ ꓟ ꓟꓲꓽ ꓐꓬꓱꓼ ꓘꓶꓽ ꓙꓳˍ꓿ ꓕꓲ ꓣꓳ ꓡꓰ ꓕꓲ ꓣꓳ ꓔꓯ ꓟꓽ ꓫꓱ ꓥ꓿ ꓖꓳ ꓡꓱ ꓥ ꓟꓲ ꓣꓳ ꓝꓲˍ ꓟ ꓪꓴ-ꓢ ꓝꓲ ꓩꓴ ꓡ ꓟ ꓟꓬꓱꓽ ꓕꓱ ꓟ ꓔꓯ ꓣꓳ ꓬꓰ ꓫꓳꓹ ꓕꓯ ꓠꓽ ꓣꓳ ꓗꓪ ꓐꓰ ꓪꓴ-ꓢ ꓟꓲ ꓓꓳꓽ ꓓꓳ ꓡ ꓥ꓿ ꓣꓳ ꓕꓲ ꓛꓳꓽ ꓠꓽ ꓠꓯ ꓮ ꓡꓲ ꓐꓯ ꓜꓲ ꓣꓳ ꓮ ꓬꓹ ꓩꓴ ꓪꓴꓸ ꓙꓳ ꓥꓳ꓿ ꓖꓳ ꓡꓱ ꓟꓲ ꓪꓴ-ꓢ ꓟꓲꓽ ꓬꓰ ꓡ꓿ ꓖꓳ ꓡꓱ ꓠꓬꓲ ꓪꓴ-ꓢ ꓬꓰ ꓟꓽ ꓐ ꓡ ꓟ ꓕꓲ ꓫꓵꓽ ꓟꓲ ꓟꓽ ꓙꓳ ꓐꓯˍ ꓟ ꓟ-ꓡꓲ ꓔꓯ ꓟꓲ ꓕꓱ ꓡꓱ ꓐꓯ ꓗꓷ ꓔꓯ ꓟ-ꓡꓲ ꓥ ꓟꓲ ꓗꓹ ꓛꓲ ꓢꓲ ꓢꓳ ꓡꓴꓽ ꓘꓹ ꓕꓳ ꓶ 1 ꓕꓱ 46 ꓝꓲꓸ ꓗꓪ ꓐꓰ 56 ꓝꓲꓸ ꓗꓪ ꓛꓲ ꓬꓲ ꓫꓱꓸ ꓖꓶˍ ꓟ ꓟ-ꓡꓲ ꓠꓬ ꓪꓴ-ꓢ ꓔꓯ ꓫꓱꓸ ꓖꓶˍ ꓡꓳ ꓕꓱ ꓡꓱ ꓐꓯ ꓔ꓿ ꓠꓬꓲ ꓟꓲ ꓟ-ꓡꓲ ꓟꓴꓽ ꓖꓪ ꓟ ꓖꓪ ꓗꓴˍ ꓖꓳ ꓡꓱ ꓠꓬꓲ ꓬꓲꓼ ꓤ ꓠꓬꓲ ꓤ ꓐꓴ ꓔꓱ ꓗꓪ ꓡꓳꓸ ꓠꓬꓲ ꓕꓯ ꓠꓬ ꓟ-ꓡꓲ ꓠꓬ ꓪꓴ-ꓢ ꓔꓯ ꓣꓱꓽ ꓙ ꓟ ꓠꓲꓹ ꓟ ꓗꓪ ꓐꓰ ꓫꓱꓸ ꓖꓶ ꓟꓴꓽ ꓖꓪ ꓖꓪ ꓓꓳ ꓡ ꓡꓳ ꓕꓱ ꓡꓱ ꓐꓯˍ꓿ ꓖꓳ ꓡꓱ ꓠꓬꓲ ꓟꓲ ꓬꓲꓼ ꓤ ꓠꓬꓲ ꓔꓱ ꓗꓪ ꓣꓱꓽ ꓛꓰ ꓟꓶ ꓢꓲ ꓧꓪꓸ ꓧꓪ ꓐꓯˍ ꓟ ꓥ ꓕꓲ ꓟ-ꓡꓲ ꓬꓲ ꓠꓬꓲ ꓠꓹ ꓟ ꓟꓬꓱꓽ ꓐꓬꓱꓼ ꓘꓶ ꓠꓬ ꓪꓴ-ꓢ ꓗꓪ ꓐꓰ ꓡꓯꓼ ꓙꓱ ꓠꓹ ꓟ ꓟꓬꓱꓽ ꓐꓬꓱꓼ ꓘꓶ ꓠꓬ ꓠꓴ ꓠꓬ ꓣꓱꓽ ꓛꓰ ꓟꓶ ꓗꓷ ꓢꓴ ꓥꓳ ꓐꓯˍ꓿ ꓣꓳ ꓥ ꓟꓲ ꓪꓴ-ꓢ ꓣꓱꓽ ꓛꓰ ꓟꓶ ꓗꓷ ꓢꓴ ꓥꓳ ꓥ꓿ ꓟ-ꓡꓲ ꓠꓬ ꓪꓴ-ꓢ ꓟꓲꓽ ꓚꓳ ꓟ ꓟꓲꓽ ꓬꓰ ꓠꓹ ꓟ ꓬꓰ-ꓢꓴ ꓦꓵꓻ ꓠꓹ ꓟ ꓟꓬꓱꓽ ꓐꓬꓱꓼ ꓘꓶ ꓬꓲ ꓔꓯ ꓝꓲˍ꓿ ꓠꓬꓲ ꓟꓲ ꓣꓱꓽ ꓛꓰ ꓟꓶ ꓥ ꓟ ꓠꓬ ꓙꓲ ꓠꓲ ꓣꓱꓽ ꓛꓰ ꓐꓰ ꓙꓲ ꓠꓲ ꓑꓶꓸ ꓓꓴ ꓢꓯꓼ ꓟꓬ ꓝꓸ ꓟꓶ ꓢꓴ ꓒꓬꓱꓼ ꓡ꓿ ꓖꓳ ꓡꓱ ꓠꓬꓲ ꓟ-ꓡꓲ ꓪꓴ-ꓢ ꓔꓯ ꓫꓱꓸ ꓖꓶˍ ꓟ ꓡꓰ ꓐꓰ ꓣꓳ ꓥ ꓟꓲ ꓪꓴ-ꓢ ꓔꓯ ꓫꓱꓸ ꓖꓶ ꓠ ꓗꓹ ꓐꓷ꓿ ꓠꓬꓲ ꓜꓴ ꓕꓲ ꓜꓴ ꓪꓴ-ꓢ ꓔꓯ ꓫꓱꓸ ꓖꓶˍ ꓟ ꓠꓬ ꓟꓴꓽ ꓗꓪ ꓝꓲ ꓓꓴ ꓥ ꓐꓷ ꓕꓲ꓿ ꓔꓱ ꓗꓪ ꓡꓳꓸ ꓠꓬꓲ ꓕꓯ ꓠꓬ ꓟꓴꓽ ꓗꓪ ꓝꓲ ꓓꓴ ꓐꓴ ꓕꓲ ꓜꓴ ꓠꓬ ꓮ ꓣꓳ ꓡꓳꓸ ꓢꓴ ꓒ ꓕꓲ ꓗꓪ ꓡꓯꓸ ꓡ ꓡꓳ ꓐꓯˍ ꓥ꓿ ꓐꓬꓱꓼ ꓡꓱꓼ ꓡꓱ ꓐꓰ ꓡꓯꓸ ꓡ ꓕꓯ ꓔꓱ ꓗꓪ ꓡꓴꓽ ꓘꓹ ꓕꓳ ꓶ 8 ꓕꓱ ꓗꓪ ꓐꓰ ꓐꓳ ꓔ ꓥ꓿ 2 ꓕꓱ 8 ꓝꓲꓸ ꓗꓪ ꓐꓰ ꓐꓱ ꓡꓱ ꓐꓱ ꓡꓱ ꓡꓱ ꓐꓰ ꓡꓯꓸ ꓡ ꓕꓯ ꓠꓬ ꓮ ꓐꓶ ꓕꓱ ꓟ ꓡꓰ ꓥ ꓢꓲ ꓓꓵꓽ ꓙ ꓟꓬꓽ ꓔꓬ ꓕꓯ ꓓꓵꓽ ꓙ ꓙꓳ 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 ꓔꓬ ꓕꓯ ꓠꓯ ꓕꓽ ꓙꓳ ꓠꓴ ꓪꓽ ꓔꓯ ꓙꓲˍ ꓟ ꓓꓳꓽ ꓔꓯꓹ ꓖꓶ ꓡ ꓥ꓿ ꓬꓲꓼ ꓤ ꓠꓬꓲ ꓤ ꓐꓴ ꓬꓰ-ꓢꓴ ꓙꓲ-ꓢꓴ ꓓꓳꓽ ꓠꓬ ꓙꓲˍ ꓟ ꓓꓳꓽ ꓥꓳ꓿ ꓟꓲ ꓠꓯ ꓗꓪ ꓟ ꓓꓳꓽ ꓥ ꓕ ꓑꓳꓸ ꓕꓲ ꓢꓲ ꓙꓲˍ ꓟ ꓓꓳꓽ꓿ ꓮ ꓟꓬ ꓟꓽ ꓞꓲ ꓗꓹ ꓛꓲˍ ꓟ ꓓꓳꓽ꓿ ꓟꓲ ꓠꓯ ꓗꓪ ꓠꓽ ꓗꓹ ꓛꓲ ꓔꓶ ꓡꓰˍ ꓟ ꓠꓬ ꓠꓬꓲꓽ ꓧꓪꓹ ꓙꓳˍ ꓐꓯˍ꓿ ꓖꓳ ꓠꓬꓲꓽ ꓧꓪꓹ ꓙꓳˍ ꓟ ꓥ ꓟꓽ ꓢꓷ꓿ ꓥꓪ ꓥ ꓚꓬꓹ ꓟ ꓠꓯ ꓬꓲ ꓪꓴꓸ ꓕꓲ ꓫꓵꓽ ꓟ ꓠꓬ ꓮ ꓡꓲ ꓐꓯ ꓙꓵꓽ ꓪꓴꓸ ꓛꓳꓽ ꓟ ꓕꓽ ꓕꓽ ꓐꓰ ꓦꓴ ꓟꓶ ꓕꓲ ꓙꓵꓹ ꓠꓽ ꓗꓹ ꓛꓲ ꓫꓵꓽ ꓡꓰ ꓮ ꓡꓲ ꓗꓹ ꓛꓲ ꓡꓰ ꓐꓯ ꓟꓽ ꓠ ꓕꓲ ꓔ ꓟ ꓐꓯˍ꓿ ꓮ ꓡꓲ ꓖꓳ ꓟ ꓠꓽ ꓣꓳ ꓣꓳ ꓮꓽ ꓙꓵ ꓘꓳ ꓟꓽ ꓪ ꓥ꓿ ꓖꓳ ꓡꓱ ꓟꓲ ꓝꓮꓲ ꓕꓲ ꓫꓵꓽ ꓡꓯꓼ ꓒꓯꓹ ꓝꓸ ꓟ ꓦꓬꓼ ꓠꓬꓲ ꓖꓶ ꓮꓽ ꓘꓶꓸ ꓗꓹ ꓛꓲ ꓥ ꓐꓯˍ꓿ ꓠꓴ ꓜꓴ ꓚꓲꓸ ꓟꓶˍ ꓡꓯꓼ ꓒꓯꓹ ꓝꓸ ꓕꓲ ꓠꓬ ꓡꓰ ꓡꓰ ꓠ ꓠꓬꓲ ꓡ ꓠꓴ ꓚꓲꓸ ꓟꓶˍ ꓚꓲꓸ ꓟꓽ ꓟꓶˍ ꓡꓯ꓿ ꓖꓳ ꓡꓱ ꓥ ꓟꓲ ꓪꓴꓸ ꓦꓬꓼ ꓠꓬꓲ ꓟ ꓖꓶ ꓣꓳ ꓮ ꓡꓲ ꓗꓹ ꓛꓲ ꓐꓯ ꓟꓽ ꓠ ꓗꓹ ꓛꓲ ꓕꓲ ꓗꓹ ꓛꓲ ꓠꓲꓹ ꓟ ꓔꓶ ꓔ ꓕꓲ ꓕꓳ ꓟ ꓠꓽ ꓜ ꓦꓲ ꓟꓶˍ ꓦꓲ ꓟꓶˍ ꓪ ꓡꓰ ꓠꓽ ꓟꓽ ꓓꓳ ꓦꓬꓼ ꓙꓰ ꓠꓲꓹ ꓫꓵˍ ꓙꓰ ꓠꓲꓹ ꓫꓵˍ ꓪ ꓡꓰ ꓗꓹ ꓛꓲ ꓐꓯ ꓡꓯ꓿ ꓗꓹ ꓛꓲ ꓟꓬꓽ ꓤ ꓣꓳ ꓖꓶ ꓐꓯ ꓟꓽ ꓠ ꓙ ꓟꓽ ꓠ ꓕꓱ ꓡꓱ ꓔ ꓐꓷˍ ꓥ꓿ ꓖꓳ ꓡꓱ ꓠꓬꓲ ꓠꓴ ꓪꓽ ꓐꓱ ꓶ ꓗꓹ ꓛꓲˍ ꓟ ꓓꓳꓽ ꓔꓯꓹ ꓖꓶ ꓡ ꓥ꓿ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓡꓳ꓿ ꓬꓲ ꓠꓬ ꓠꓴ ꓪꓽ ꓔꓯ ꓚꓬꓴ ꓙ ꓢꓴ ꓥ꓿ ꓠꓴ ꓪꓽ ꓢꓷꓸ ꓡꓰ ꓠꓹ ꓟ ꓐꓱ ꓶ ꓠꓬ ꓡꓳ ꓕꓳ ꓗꓪ ꓟꓶ ꓛ ꓡꓰ ꓕꓱ ꓔ ꓟ ꓞꓳ ꓫꓵꓻ ꓤ ꓔꓯ ꓠꓴ ꓪꓽ ꓟꓳꓻ ꓥꓳ ꓐꓰ ꓐꓯ ꓖꓶ ꓡ ꓗꓸ ꓠꓯꓸ ꓟꓴꓽ ꓖꓪ ꓕꓲ ꓚꓱꓹ ꓖꓪ ꓩꓴ ꓡ ꓐꓷ꓿ ꓕꓱ ꓗꓪ ꓡꓴꓽ ꓘꓹ ꓕꓳ ꓶ 2 ꓕꓱ 13 ꓝꓲꓸ ꓗꓪ ꓕꓱ ꓡꓱ ꓐꓯˍ꓿ ꓖꓳ ꓕꓯ ꓞꓼ ꓐꓰ ꓟꓴꓽ ꓗꓪ ꓝꓲ ꓓꓴ ꓬꓲ ꓜꓴꓻ ꓠꓬ ꓝꓲ ꓓꓴ ꓖꓳ ꓕꓲ ꓣꓳˍ ꓐꓰ ꓕꓲ ꓛꓳꓺꓼ ꓦꓰꓽ ꓡ ꓢꓲ ꓪꓴ-ꓢ ꓔꓯ ꓫꓱꓸ ꓖꓶ ꓢꓲ ꓠꓬꓲ ꓟꓴ ꓡꓳꓹ ꓗꓪ ꓪꓴ-ꓢ ꓔꓯ ꓟꓲ ꓓꓳꓽ ꓖꓶ꓾ ꓟꓲ ꓠꓯ ꓗꓪ ꓟ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ꓿ ꓖꓳ ꓡꓱ ꓠꓬꓲ ꓟꓴꓽ ꓗꓪ ꓝꓲ ꓓꓴ ꓡꓰ ꓔꓯꓹ ꓖꓶ ꓡ ꓟ ꓓꓳꓽ ꓠꓬ ꓫꓵꓽ ꓥ꓿ ꓪꓴ-ꓢ ꓟꓲ ꓗꓪ ꓐꓰ ꓡꓻ ꓢꓴ ꓔꓯ ꓫꓱꓸ ꓖꓶˍ ꓟ ꓥ ꓢꓲ ꓞꓳ ꓤ ꓥ ꓔ ꓑꓳꓸ ꓔꓯ ꓢꓲ ꓡꓲ ꓟ ꓟꓶ ꓝꓲˍ ꓟ ꓓꓳꓽ ꓥ ꓡꓳ ꓐꓯˍ꓿ ꓮ ꓠꓱ ꓟꓶꓽ ꓙꓽ ꓠꓬꓲꓽ ꓧꓪꓹ ꓕꓲ ꓧꓪꓹ ꓐꓶ ꓡꓯꓽ ꓘꓳ ꓕꓯ ꓘꓵꓽ ꓢꓲ ꓟ ꓦꓬꓼ ꓠꓬꓲ ꓗꓪ 25 ꓠꓬꓲ ꓗꓪ ꓠꓬ ꓮ ꓟꓶ ꓬꓲ ꓕꓽ ꓐꓶ ꓧꓳ ꓡꓯ ꓘꓵꓽ ꓢꓲ ꓟ ꓦꓬꓼ ꓠꓬꓲ ꓗꓪ ꓢꓲ ꓬꓲ ꓪꓽ ꓢꓲ ꓡꓲ ꓕꓱ ꓡꓱ ꓗꓷ ꓡꓰ ꓢꓲ ꓮꓽ ꓙꓳ ꓕꓲ꓿ ꓖꓳ ꓡꓱ ꓠꓬꓲ ꓬꓰ-ꓢꓴ ꓓꓳꓽ ꓕꓱ ꓟ ꓠꓬ ꓞꓳ ꓤ ꓕꓲ ꓣꓳ ꓔꓯ ꓮ ꓡꓲ ꓟꓽ ꓞꓲ ꓕꓲ ꓟꓲ ꓠꓯ ꓡ ꓞꓳ ꓡꓰ ꓠꓲꓽ ꓡꓰˍ ꓟ ꓗꓹ ꓛꓲ ꓢꓲ ꓡꓲ ꓟ ꓖꓶ ꓐ ꓡ ꓟ ꓓꓳꓽ ꓥ ꓟ ꓐꓴ ꓓꓴ ꓮꓽ ꓘꓶꓸ ꓠꓲꓹ ꓘꓪ ꓫꓵ ꓥ ꓥ꓿ ꓖꓳ ꓡꓱ ꓠꓬꓲ ꓬꓰ-ꓢꓴ ꓓꓳꓽ ꓕꓱ ꓟ ꓠꓬ ꓮ ꓟꓬ ꓟꓽ ꓞꓲ ꓗꓹ ꓛꓲˍ ꓟ ꓠꓲꓹ ꓒꓴˍ ꓟ ꓢꓲ ꓡꓲ ꓟ ꓓꓳꓽ ꓥ ꓐꓷ꓿ ꓟꓴꓽ ꓗꓪ ꓝꓲ ꓓꓴ ꓡꓰ ꓖꓪ ꓖꓶ ꓡꓳ꓿ ꓖꓳ ꓟ ꓑꓶꓸ ꓓꓴ ꓟꓴꓽ ꓗꓪ ꓝꓲ ꓓꓴ ꓐꓴ ꓠꓬ ꓪꓴ-ꓢ ꓔꓯ ꓫꓱꓸ ꓖꓶˍ ꓡꓳ ꓐꓯˍ꓿ ꓮꓸ ꓫꓵ ꓑꓶꓸ ꓓꓴ ꓚꓬꓴˍ ꓟ ꓓꓳꓽ ꓑꓲ ꓡ ꓟ ꓑꓶꓸ ꓓꓴ ꓥꓳ꓿ ꓥꓳ꓿ ꓬꓰ-ꓢꓴ ꓙꓲ-ꓢꓴ ꓣꓳ ꓔꓯ ꓚꓬꓴ ꓙ ꓢꓴ ꓥ ꓡꓳ꓿ ꓬꓲ ꓠꓬ ꓫꓱꓸ ꓖꓶ ꓒꓵꓽˍ ꓟ ꓢꓲ ꓒꓽ ꓥꓳ꓾ ꓪꓴꓸ ꓓꓵ ꓕꓵꓼ ꓒꓵꓽˍ ꓟ ꓢꓲ ꓒꓽ ꓥꓳ꓾ ꓝꓮꓲ ꓠꓬ ꓣꓳ ꓔꓯ ꓢꓯꓼ ꓟꓬ ꓝꓸ ꓖꓶ ꓢꓴ ꓢꓲ ꓒꓽ ꓥꓳ꓾ ꓐꓯ ꓟꓴ ꓘꓶꓽ ꓐ ꓡ ꓟ ꓢꓲ ꓒꓽ ꓥꓳ꓿ ꓖꓳ ꓟ ꓑꓶꓸ ꓓꓴ ꓟꓴꓽ ꓗꓪ ꓝꓲ ꓓꓴ ꓐꓴ ꓠꓬ ꓕꓱ ꓡꓱ ꓫꓵꓽ ꓙꓲˍ ꓟ ꓓꓳꓽ ꓔꓯꓹ ꓖꓶ ꓡ ꓕꓯ ꓬꓲ ꓪꓽ ꓥ ꓟꓲ ꓪꓴ-ꓢ ꓔꓯ ꓫꓱꓸ ꓖꓶˍ ꓡꓳ ꓕꓱ ꓡꓱ ꓐꓯˍ꓿ ꓠꓬꓲꓸ ꓟꓲ ꓕꓲ ꓟꓲ ꓠꓯ ꓡ ꓞꓳ ꓥ ꓟꓲ ꓪꓴ-ꓢ ꓔꓯ ꓫꓱꓸ ꓖꓶˍ ꓟ ꓠꓽ ꓕꓱ ꓡꓱ ꓫꓵꓽ ꓗꓹ ꓛꓲˍ ꓟ ꓓꓳꓽ ꓞꓳ ꓤ ꓔꓯ ꓚꓬꓴˍ ꓟ ꓓꓳꓽ ꓥ ꓟ ꓑꓶꓸ ꓓꓴ ꓗꓹ ꓛꓲ ꓠꓬꓲ ꓪꓴ-ꓢ ꓔꓯ ꓫꓱꓸ ꓖꓶˍ ꓡꓳ ꓐꓯˍ ꓟ ꓔꓯ ꓕꓱ ꓡꓱ ꓡꓳꓸ ꓟꓳ ꓓꓻˍ ꓡꓳ ꓥ꓿ ꓮ ꓟꓶ ꓢ ꓜꓴꓻ ꓕꓲ ꓜꓴꓻ ꓪꓴ-ꓢ ꓔꓯ ꓫꓱꓸ ꓖꓶˍ ꓟ ꓠꓬ ꓡꓴꓽ ꓘꓹ ꓕꓳ ꓶ 2 ꓕꓱ ꓗꓪ ꓡꓳꓸ ꓠꓬꓲ ꓡꓯ꓿ ꓡꓴꓽ ꓘꓹ ꓕꓳ ꓶ 2 ꓕꓱ ꓗꓪ 20 ꓝꓲꓸ ꓗꓪ ꓕꓱ ꓡꓱ ꓐꓯˍ꓿ ꓮ ꓣꓳ ꓡꓳꓸ ꓢꓴ ꓐꓴ ꓠꓬ ꓟꓴꓽ ꓗꓪ ꓝꓲ ꓓꓴ ꓡꓰ ꓬꓲ ꓪꓽ ꓔꓯ ꓐꓯ ꓖꓶ ꓡ ꓟ ꓡꓰ ꓐꓰ ꓑ ꓟꓲ ꓑ ꓙꓽ ꓢꓲ ꓟꓳꓻˍ ꓟꓲ ꓟꓳꓻ ꓗꓷˍ ꓠꓬꓲ ꓬꓲ ꓪꓽ ꓠꓬ ꓪꓴ-ꓢ ꓔꓯ ꓟꓲ ꓓꓳꓽ ꓖꓶ ꓠꓬꓲ ꓫꓱꓸ ꓖꓶ ꓠꓬꓲ ꓐꓰ ꓬꓲꓼ ꓙꓰˍ ꓡꓳ꓿ ꓬꓲꓼ ꓤ ꓠꓬꓲ ꓤ ꓐꓴ ꓕꓱ ꓟ ꓠꓽ ꓮ ꓟꓬ ꓟꓽ ꓞꓲ ꓠꓲꓹ ꓘꓪ ꓫꓵ ꓓꓴ ꓐꓯ ꓘꓶ ꓥꓳ꓿ ꓢꓲ ꓒꓽ ꓬꓰ-ꓢꓴ ꓪ ꓔꓲ ꓦꓲ ꓗꓪ ꓦꓵꓻ ꓡ ꓐꓯ ꓠꓯ ꓠꓯ ꓮ ꓣꓳ ꓡꓳꓸ ꓢꓴ ꓠꓬ ꓙꓰ ꓠꓹ ꓟ ꓠꓬ ꓬꓰ ꓟꓽ ꓒꓬꓱꓼ ꓡꓳ꓿ ꓑ ꓫꓬꓼ ꓐꓴ ꓖꓶ ꓟꓳꓻ ꓠꓹ ꓟ ꓬꓰ ꓟꓽ ꓒꓬꓱꓼ ꓡꓳ꓿ ꓥ ꓖꓳ ꓡꓱ ꓠꓬꓲ ꓮ ꓟꓬ ꓟꓽ ꓞꓲ ꓣꓳ ꓓꓰˍ ꓟ ꓮ ꓟꓬ ꓟꓽ ꓞꓲ ꓵ ꓓꓰˍ ꓟ ꓮ ꓟꓬ ꓟꓽ ꓞꓲ ꓟꓽ ꓒꓵꓽ ꓢꓴ ꓠꓬꓲ ꓪꓽ ꓚꓲ ꓗꓪ ꓔꓬ ꓢꓴ ꓟꓽ ꓥ꓿ ꓠꓬꓲ ꓠꓬ ꓮ ꓡꓲ ꓐꓯ ꓠꓬꓲ ꓪꓽ ꓚꓲ ꓗꓪ ꓔꓬ ꓢꓴ ꓕꓽ ꓡ ꓡꓳ ꓡꓰ ꓔꓯ ꓥꓳ ꓐꓯ ꓠꓬꓲ ꓟꓽ ꓥ꓿ ꓕꓽ ꓡ ꓡꓳ ꓡꓰ ꓠꓬꓲ ꓠꓬ ꓗꓳ ꓟꓵꓽ ꓗꓪ ꓔꓬ ꓟ ꓕꓱ ꓡꓱ ꓫꓵꓽ ꓔꓬ ꓢꓴ ꓡ ꓞꓳ ꓗꓪ ꓪꓴ-ꓢ ꓡꓰ ꓟꓳꓸ ꓖꓶ ꓡ ꓐꓷ꓿ ꓖꓳ ꓡꓱ ꓠꓬꓲ ꓮ ꓣꓳ ꓡꓳꓸ ꓢꓴ ꓐꓴ ꓠꓬ ꓬꓲ ꓪꓽ ꓐꓯˍ ꓟ ꓡꓰ ꓐꓰ ꓕꓱ ꓡꓱ ꓐꓰ ꓙꓰ ꓕꓯ ꓮꓽ ꓠꓷꓹ ꓞꓳ ꓫꓵꓽ ꓤ ꓟ ꓠꓬꓲ ꓠꓬꓲ ꓟꓽ ꓥꓳꓽ ꓒꓴꓽ ꓠꓽ ꓟꓽ ꓞꓳ ꓕꓱ ꓗꓪ ꓓꓳꓹ ꓟꓴꓽ ꓖꓪ ꓕꓲ ꓚꓱꓹ ꓫꓱꓸ ꓖꓶ ꓢꓯꓼ ꓐꓯˍ ꓕꓯ ꓤ ꓠꓱ ꓟꓽ ꓥꓳꓽ ꓐꓱ ꓫꓵꓽ ꓟꓴꓽ ꓖꓪ ꓕꓱ ꓗꓪ ꓕꓲ ꓚꓱꓹ ꓙꓳˍ ꓥ꓿ ꓤ ꓠꓱ ꓐꓯˍ ꓟ ꓠꓬ ꓕꓲ ꓫꓵꓽ ꓥ ꓟ ꓑꓶꓸ ꓓꓴ ꓥꓳꓽ ꓥꓳ ꓥ꓿ ꓖꓳ ꓡꓱ ꓥ ꓟꓲ ꓮꓽ ꓘꓶꓸ ꓚꓬꓴ ꓙ ꓢꓴ ꓕꓲ ꓣꓳ ꓒꓬꓱꓼ ꓡ ꓠꓬ ꓮꓽ ꓘꓶꓸ ꓗꓹ ꓛꓲ꓿ ꓠꓬꓲꓸ ꓟꓲ ꓪ ꓔꓲ ꓦꓲ ꓗꓪ ꓦꓵꓻ ꓡ ꓢꓴ ꓪ ꓔꓲ ꓦꓲ ꓗꓪ ꓦꓵꓻ ꓡ ꓢꓴ ꓠꓬ ꓒ ꓦꓵꓻ ꓡ ꓟꓲ ꓣꓳ ꓒꓵꓽ ꓠ ꓗꓹ꓿ ꓬꓲ ꓠꓬ ꓪ ꓔꓲ ꓜꓽ ꓪ ꓔꓲ ꓮꓸ ꓟꓲꓽ ꓥ ꓟ ꓑꓶꓸ ꓓꓴ ꓣꓳ ꓒꓵꓽ ꓠ ꓗꓹ ꓥꓳ ꓡ ꓥ꓿ ꓪꓴꓽ ꓢꓴ ꓔꓯ ꓟꓲ ꓒꓵꓽ꓾ ꓣꓳ ꓢꓴ ꓔꓯ ꓟꓲ ꓒꓵꓽ꓿ ꓮ ꓡꓲ ꓐꓯ ꓠꓬ ꓬꓲ ꓠꓬ ꓪ ꓔꓲ ꓫꓵꓽ ꓥ ꓟ ꓑꓶꓸ ꓓꓴ ꓕꓱ ꓡꓱ ꓥꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓥ ꓟꓲ ꓪ ꓔꓲ ꓥꓳ ꓐꓯˍ꓿ ꓟꓴ ꓖꓶ ꓡꓱ ꓕꓳ ꓗꓪ ꓟꓲ ꓪ ꓔꓲ ꓕꓯꓽ ꓢꓲ ꓪ ꓔꓲ ꓥꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓪ ꓔꓲ ꓥꓳ ꓐꓯ ꓕꓯ ꓮꓽ ꓟ ꓠꓲ ꓢꓲ ꓔ ꓟ ꓪ ꓔꓲ ꓥ꓿ ꓢꓲ ꓒꓽ ꓬꓰ-ꓢꓴ ꓔꓯ ꓠꓬ ꓪ ꓔꓲ ꓫꓵꓽ ꓚ ꓗꓪ ꓐꓰ ꓟꓲ ꓠꓯ ꓗꓪ ꓟ ꓫꓵꓽ ꓚ ꓗꓪ ꓐꓰ ꓡ ꓠꓹ ꓟ ꓢꓲ ꓔꓳꓸ ꓫꓵꓽ ꓪ ꓔꓲ ꓟꓽ ꓥ꓿ ꓡ ꓞꓳ ꓑ ꓫꓵꓽ ꓗꓪ ꓐꓰ ꓢꓲ ꓔꓳꓸ ꓫꓵꓽ ꓟꓽ ꓥ꓿ ꓠꓬꓲꓸ ꓟꓲ ꓡ ꓞꓳ ꓗꓪ ꓐꓰ ꓢꓲ ꓔ ꓟ ꓑ ꓫꓵꓽ ꓟ ꓤ ꓐꓴ ꓠꓬ ꓟꓽ ꓔꓱꓹ ꓟꓯꓸ ꓛꓲ ꓡꓰ ꓖꓳ ꓤ ꓖꓳ꓾ ꓖꓪ ꓡꓰ ꓖꓳ꓾ ꓠꓬꓲ ꓡꓰ ꓖꓳ ꓔꓱꓹ ꓟ ꓟꓽ ꓙꓳ꓿ ꓟꓬ ꓢꓲ ꓕꓲ ꓐꓽ ꓟꓲ ꓘꓶ ꓕꓴ ꓜꓽ ꓐꓯ ꓖꓴ ꓟꓽ ꓓ꓾ ꓔꓱꓹ ꓟ ꓡꓰ ꓧꓳꓹ ꓟ ꓟꓽ ꓓ꓾ ꓢꓰꓼ ꓡꓯꓽ ꓘꓳ ꓑꓶ ꓡꓯꓽ ꓘꓳ ꓟꓲ ꓠꓯ ꓗꓪ ꓢꓲ ꓡꓲ ꓟ ꓪ ꓔꓲ ꓡꓰ ꓟꓽ ꓙꓳ꓿ ꓟꓲ ꓠꓯ ꓗꓪ ꓢꓲ ꓡꓲ ꓟ ꓙꓵꓽ ꓗ ꓡꓰ ꓕꓱ ꓡꓱ ꓟꓽ ꓙꓳ ꓕꓱ ꓡꓱ ꓗꓹ꓿ ꓖꓳ ꓡꓱ ꓡ ꓐꓯˍ ꓟꓲ ꓬꓰ-ꓢꓴ ꓙꓲ-ꓢꓴ ꓔꓯ ꓠꓬ ꓡ ꓞꓳ ꓗꓪ ꓐꓰ ꓢꓲ ꓔ ꓟ ꓪ ꓔꓲ ꓟꓽ ꓥ꓿ ꓠꓴ ꓐꓰ ꓥꓪ ꓔꓯ ꓚꓬꓴ ꓙ ꓠꓹ ꓟ ꓪꓴ-ꓢ ꓡꓰ ꓝꓲ ꓩꓴ ꓡ ꓟ ꓚꓬꓴ ꓙ ꓢꓴ ꓪ ꓔꓲ ꓕꓯꓽ ꓢꓲ ꓟ ꓪ ꓔꓲ ꓥ ꓡꓳ꓿ ꓖꓳ ꓟ ꓑꓶꓸ ꓓꓴ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓟ ꓑꓶꓸ ꓓꓴ ꓬꓲ ꓪꓽ ꓠꓬ ꓢꓴ ꓐꓯˍ ꓟ ꓡꓰ ꓕꓲ ꓗꓪ ꓟꓴꓽ ꓗꓪ ꓝꓲ ꓓꓴ ꓐꓯˍ ꓟ ꓡꓰ ꓐꓰ ꓬꓲ ꓪꓽ ꓑ ꓙꓽ ꓗꓷ ꓟ ꓠꓬ ꓮ ꓟꓶ ꓟꓬ ꓢꓶꓽ ꓟꓳꓻ ꓡꓰꓳ꓿ ꓬꓲꓼ ꓤ ꓠꓬꓲ ꓤ ꓐꓴ ꓥ ꓠꓸ ꓑꓳꓹ ꓔꓯ ꓠꓬ ꓑ ꓙꓽ ꓪꓯꓼ ꓐꓯ ꓕꓯ ꓠꓽ ꓮꓽ ꓘꓶꓸ ꓬꓲ ꓙꓲꓽ ꓮ ꓡꓲ ꓐꓯ ꓬꓲ ꓕꓶˍ ꓟ ꓮ ꓡꓲ ꓐꓯ ꓗꓸ ꓚꓲ ꓟꓽ ꓥ ꓢꓲ ꓮ ꓠꓯ ꓠꓸ ꓑꓳ ꓖꓳ ꓟꓳ ꓪ ꓟꓳ ꓖꓳ ꓟꓳ ꓦꓲ ꓪ ꓕꓯ ꓠꓴ ꓙꓲ ꓓꓻ ꓙꓲ ꓓꓻ ꓥꓳ ꓥ ꓙꓲ ꓓꓻ ꓥꓳ꓿ ꓖꓳ ꓟ ꓑꓶꓸ ꓓꓴ ꓟꓴꓽ ꓗꓪ ꓝꓲ ꓓꓴ ꓐꓯˍ ꓟ ꓡꓳ ꓚꓬ ꓑ ꓟꓲ ꓑ ꓙꓽ ꓢꓲ ꓙꓲˍ ꓟꓲ ꓙꓲ ꓗꓷ ꓠꓬ ꓬꓲ ꓪꓽ ꓟꓳꓻ ꓡꓰꓳ ꓐꓯˍ꓿ ꓖꓳ ꓡꓱ ꓕꓱ ꓟ ꓠꓬ ꓕꓶˍ ꓟ ꓗꓸ ꓚꓲ ꓓꓽ ꓟ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓮꓽ ꓘꓶꓸ ꓠꓲꓹ ꓗꓪ ꓫꓵ ꓓꓴ ꓙꓳˍ ꓥ꓿ ꓬꓲ ꓪꓽ ꓠꓬ ꓪꓴ-ꓢ ꓔꓯ ꓫꓱꓸ ꓖꓶ ꓢꓲ ꓠꓬꓲ ꓚꓲ ꓛꓬ ꓟꓵꓽ ꓗꓪ ꓬꓲꓼ ꓙꓰˍ ꓡꓳ ꓕꓱ ꓡꓱ ꓐꓯˍ꓿ ꓖꓳ ꓡꓱ ꓠꓬꓲ ꓔꓲ ꓗꓪ ꓢꓴ ꓐꓯˍ ꓡꓰ ꓟ-ꓡꓲ ꓔꓯ ꓡꓳꓸ ꓠꓬꓲ ꓥ ꓟꓲ ꓖꓳ ꓗꓪ ꓟꓴꓽ ꓗꓪ ꓝꓲ ꓓꓴ ꓐꓰ ꓡꓳꓸ ꓠꓬꓲ ꓥ ꓟꓲ ꓮ ꓣꓳ ꓡꓳꓸ ꓢꓴ ꓔꓯ ꓡꓳꓸ ꓠꓬꓲ ꓥ ꓟꓲ ꓫꓱꓸ ꓖꓶˍ ꓟ ꓔꓯ ꓪꓴꓸ ꓔꓴ ꓔ ꓟ ꓔꓯ ꓡꓳꓸ ꓟꓳˍ ꓥ꓿ ꓖꓳ ꓡꓱ ꓠꓬꓲ ꓫꓱꓸ ꓖꓶ ꓒꓵꓽˍ ꓟ ꓢꓲ ꓒꓽ ꓕꓲ ꓣꓳ ꓡ ꓐꓷ ꓐꓰ ꓣꓳ ꓕꓱ ꓡꓱ ꓢꓷꓸ ꓪ ꓓꓻ ꓫꓵꓽ ꓥꓳ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓑꓶꓸ ꓓꓴ ꓣꓳ ꓠꓬ ꓠꓲꓹ ꓟ ꓗꓪ ꓗꓹ ꓛꓲˍ ꓟ ꓡꓰ ꓟꓽ ꓞꓲ ꓢꓴ ꓔꓯ ꓥ ꓟꓲ ꓗꓹ ꓛꓲ ꓓꓳ ꓕꓱ ꓟ ꓔꓯ ꓐꓯ ꓖꓶ ꓠꓹ ꓟ ꓮꓽ ꓘꓶꓸ ꓣꓳ ꓚꓲˍ ꓟ ꓥ ꓡꓳ꓿ ꓢꓲ ꓒꓽ ꓬꓰ-ꓢꓴ ꓠꓬ ꓠꓴ ꓐꓰ ꓥꓪ ꓔꓯ ꓚꓬꓴ ꓙ ꓠꓹ ꓟ ꓐꓱ ꓶ ꓕꓱ ꓡꓱ ꓐꓰ ꓟꓲ ꓠꓯ ꓗꓪ ꓡ ꓗꓷ ꓟ ꓥꓳ꓿ ꓮ ꓟꓶ ꓡꓲ ꓣꓳ ꓕꓲ ꓣꓳ ꓫꓱꓸ ꓖꓶˍ ꓟ ꓠꓬ ꓡꓴꓽ ꓘꓹ ꓕꓳ ꓶ 2 ꓕꓱ ꓗꓪ ꓡꓳꓸ ꓠꓬꓲ ꓡꓯ꓿ ꓡꓴꓽ ꓘꓹ ꓕꓳ ꓶ 2 ꓕꓱ 28 ꓝꓲ꓾ ꓡꓴꓽ ꓘꓹ ꓕꓳ ꓶ 2 ꓕꓱ 28 ꓝꓲ ꓗꓪ ꓕꓱ ꓡꓱ ꓐꓯˍ꓾ ꓢꓲ ꓟꓲ ꓠꓬ ꓬꓰ-ꓢꓴ ꓔꓯ ꓬꓲ ꓡꓯ ꓖꓳ ꓗꓪ ꓔꓯꓹ ꓔ ꓢꓲ ꓪꓴ-ꓢ ꓔꓯ ꓫꓱꓸ ꓖꓶ ꓢꓲ ꓠꓬꓲ꓾ ꓢꓲ ꓒꓽꓳ꓾ ꓠꓴ ꓐꓯˍ ꓟ ꓡꓰ ꓐꓰ ꓮ ꓟꓶ ꓠꓴ ꓚꓳ ꓑꓸ ꓥꓪ ꓔꓯ ꓧꓪꓸ ꓧꓪ ꓙꓰ ꓝꓲ ꓡꓯ꓾ ꓙꓰ ꓝꓲ ꓡꓯ꓿ ꓢꓲ ꓟꓲ ꓕꓱ ꓕꓲ ꓣꓳ ꓠꓬ ꓙꓲ ꓫꓬꓼ ꓢꓴ ꓕꓲ ꓣꓳ ꓥ ꓐꓯˍ꓾ ꓝꓮꓲ ꓠꓬ ꓠꓲꓹ ꓒꓵꓽ ꓠꓲꓹ ꓡꓱ ꓢꓴ ꓥ ꓐꓯˍ꓿ ꓢ ꓘꓶꓽ ꓕꓲ ꓘꓶꓽ ꓠꓬ ꓪꓴ-ꓢ ꓬꓲ ꓢꓲꓽ ꓫꓬ ꓟ ꓗꓪ ꓐꓰ ꓚꓬꓴ ꓙ ꓢꓴ ꓠꓲꓹ ꓗꓳ ꓖꓶ ꓢꓴ ꓟꓽ ꓛꓲ ꓡ ꓔ ꓠꓴ ꓠꓬ ꓟꓽ ꓫꓵ ꓐꓰ ꓬꓲ ꓔꓯ ꓕꓱ ꓡꓱ ꓐꓯ ꓔ ꓐꓯˍ꓿ ꓣꓳ ꓔꓯ ꓖꓶ ꓠꓯꓸ ꓦꓬꓼ ꓕꓱ ꓣꓳ ꓟ ꓠꓯ ꓟꓳꓻ ꓓꓴ ꓠꓴ ꓫꓵꓻ ꓡ ꓥꓳ ꓐꓯ ꓔ꓿ ꓣꓳ ꓠꓯ ꓮ ꓠꓬ ꓗꓹ ꓛꓲ ꓓꓴ ꓟꓽ ꓙꓳ ꓥ꓿ ꓖꓳ ꓡꓱ ꓡ ꓐꓯˍ ꓟꓲ ꓢꓲ ꓟꓲ ꓕꓱ ꓕꓲ ꓣꓳ ꓠꓬ ꓬꓲ ꓠꓬ ꓪꓴ-ꓢ ꓚꓬꓴ ꓙ ꓟ ꓣꓱꓽ ꓛꓰ ꓔꓯ ꓟꓳꓻ ꓪ ꓠꓹ ꓟ ꓐꓱ ꓪꓴ-ꓢ ꓬꓲ ꓢꓲꓽ ꓫꓬ ꓟ ꓦ ꓗꓪ ꓐꓰ ꓟꓳꓸ ꓖꓶ ꓡ ꓐꓷˍ꓿ ꓔꓲ ꓗꓪ ꓬꓲ ꓫꓱꓽ ꓠꓬ ꓬꓲ ꓠꓬ ꓙꓲ ꓫꓬ ꓟ ꓡ ꓞꓳ ꓥ ꓐꓯˍ꓿ ꓢꓲꓽ ꓫꓬ ꓕꓳ ꓗꓪ ꓙꓲ ꓫꓬ ꓟ ꓡ ꓞꓳ ꓔꓯ ꓪꓴ-ꓢ ꓚꓬꓴ ꓙ ꓟ ꓮꓽ ꓟꓬꓹ ꓗ ꓗꓪ ꓐꓳ ꓔ꓿ ꓟ-ꓕꓲ ꓕꓳ 5 ꓕꓱ 8 ꓝꓲ ꓗꓪˍ ꓟꓲ ꓠꓲꓹ ꓟ ꓢꓲꓽ ꓫꓬ ꓢꓴ ꓠꓬ ꓪꓴ-ꓢ ꓔꓯ ꓟꓳꓻ ꓪ ꓥꓳ ꓕꓱ ꓡꓱ ꓐꓯˍ꓿ ꓢꓲ ꓟꓲ ꓠꓬ ꓧꓪꓽ ꓗꓳ ꓓꓵꓽ ꓕꓲ ꓒꓳꓹ ꓗꓪ ꓢꓲ ꓒꓽ ꓬꓰ-ꓢꓴ ꓚꓬꓴ ꓙ ꓢꓴ ꓠꓲꓹ ꓗꓳ ꓖꓶ ꓢꓴ ꓔꓯ ꓬꓲ ꓟꓳꓻ ꓡꓰ ꓕꓯ ꓮ ꓠꓯꓹ ꓢꓲ ꓒꓽꓳ ꓫꓸ ꓟꓳ ꓟ ꓠꓴ ꓐꓯˍ ꓟ ꓪꓴꓸ ꓙꓳ ꓚꓵ ꓚꓵ ꓚꓬꓴ ꓙ ꓢꓴ ꓟꓲꓽ-ꓢ-ꓬ ꓔꓯ ꓚꓬꓴ ꓙ ꓢꓴ ꓠꓲꓹ ꓗꓳ ꓖꓶ ꓢꓴ ꓔꓯ ꓥꓪ ꓟꓳꓻ ꓡꓰꓳ ꓟ꓿ ꓮ ꓟꓶ ꓮꓽ ꓙꓰ ꓝꓲ ꓡꓯꓼ ꓟ ꓬꓰ ꓗꓪ ꓙꓰˍ ꓗꓷ ꓫꓬꓹ ꓥꓳ ꓡ ꓗꓷ ꓥ꓿ ꓢꓲꓽ ꓫꓬ ꓕꓳ ꓗꓪ ꓢꓯꓸ ꓢꓯꓸ ꓓꓯ ꓬꓰ ꓠꓽ ꓟꓽ ꓐꓯˍ ꓥ꓿ ꓬꓲ ꓥ ꓟꓲ ꓧꓪꓽ ꓗꓳ ꓓꓵꓽ ꓡꓳꓹ ꓬꓲ ꓚꓰ ꓐꓯ ꓠꓲꓹ ꓫꓵꓽ ꓟꓸ ꓟꓲ ꓥ ꓐꓷˍ꓿ ꓖꓳ ꓕꓲ ꓗꓪ ꓢꓲ ꓟꓲ ꓥ ꓟꓲ ꓪꓴ-ꓢ ꓔꓯ ꓫꓱꓸ ꓖꓶˍ ꓡꓳ ꓕꓱ ꓡꓱ ꓐꓯˍ꓿ ꓬꓲꓼ ꓤ ꓠꓬꓲ ꓤ ꓐꓴ ꓚꓬꓴ ꓙ ꓟ ꓣꓱꓽ ꓛꓰ ꓑꓲ ꓡ ꓟ ꓬꓲ ꓕꓳ ꓥ ꓕ ꓑꓳꓸ ꓗꓪ ꓫꓱꓸ ꓖꓶˍ ꓟ ꓫꓱꓸ ꓖꓶˍ ꓟ ꓫꓱꓸ ꓖꓶˍ ꓟ ꓕꓱ ꓡꓱ ꓐꓰ ꓡꓳꓹ ꓬꓰˍ ꓟ ꓔꓯ ꓡꓳꓸ ꓟꓳˍ ꓟ ꓐꓴ ꓓꓴ ꓮꓽ ꓘꓶꓸ ꓠꓲꓹ ꓘꓪ ꓫꓵ ꓓꓴ ꓙꓳˍ ꓥ ꓥ꓿ ꓖꓳ ꓡꓱ ꓠꓬꓲ ꓣꓳ ꓥ ꓟꓲ ꓙꓲ ꓫꓬꓻ ꓟ ꓡ ꓞꓳ ꓥ ꓕꓯ ꓠꓽ ꓠꓲꓹ ꓒꓵꓽ ꓠꓲꓹ ꓡꓱˍ ꓟ ꓡ ꓞꓳ ꓥ ꓕꓯ ꓠꓽ ꓣꓳ ꓥ ꓟꓲ ꓕꓲ ꓠꓬꓲ ꓢꓲ ꓒꓽ ꓬꓰ-ꓢꓴ ꓔꓯ ꓟꓳꓻ ꓪ ꓓꓴ ꓥꓳ ꓐꓯˍ ꓟ ꓕꓲ ꓒꓳꓹ ꓗꓪˍ ꓟꓲ ꓣꓳ ꓕꓱ ꓡꓱ ꓓꓴ ꓙꓽ ꓓꓴ ꓙꓳˍ꓿ ꓮ ꓟꓶ ꓥꓪꓽ ꓘꓶꓽ ꓕꓲ ꓘꓶꓽ ꓗꓪ ꓠꓬ ꓢꓷꓸ ꓠꓲꓹ ꓙꓳ ꓢꓴ ꓐꓴ ꓥ ꓟꓲ ꓪꓴ-ꓢ ꓔꓯ ꓫꓱꓸ ꓖꓶˍ ꓟ ꓡꓰ ꓐꓰ ꓕꓱ ꓡꓱ ꓥꓪ ꓠꓲꓹ ꓕꓱ ꓡꓱ ꓠ ꓠꓹ ꓜꓰꓽ ꓥ꓿ ꓕꓱ ꓟ ꓔꓯ ꓣꓱꓽ ꓠꓹ ꓟ ꓐꓱ ꓶ ꓠꓬ ꓟ-ꓕꓲ-ꓓꓳ ꓠꓬꓲꓽ ꓕꓱ ꓗꓪ ꓡꓳꓸ ꓠꓬꓲ ꓡꓯ ꓥ꓿ ꓕꓱ ꓗꓪ ꓕꓱ ꓡꓱ ꓐꓯˍ ꓠꓬꓲꓽ ꓕꓱ ꓗꓴ ꓝꓲꓸ ꓗꓪ ꓠꓲꓹ ꓵˍ ꓠꓲ ꓟ-ꓕꓲ-ꓓꓳ ꓠꓬꓲꓽ ꓕꓱ ꓗꓴ ꓝꓲꓸ ꓪ ꓔꓲ ꓡꓰ ꓕꓱ ꓡꓱ ꓐꓯ ꓗꓷ ꓠꓬ ꓬꓲ ꓪꓽ ꓙꓰˍ ꓡꓳ꓿ ꓐꓶ ꓓꓳ ꓟꓵꓽ ꓗꓪ ꓬꓲ ꓪꓽ ꓟꓳꓻ ꓗꓷ ꓟ ꓗꓴ ꓜꓽ ꓖꓳ ꓕꓲ ꓢꓶꓽ ꓠꓬ ꓬꓲ ꓪꓽ ꓟꓲꓽ ꓕꓯꓽ ꓢꓲ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓬꓰ ꓠꓬ ꓠꓽ ꓡꓰꓳ꓿ ꓗꓴ ꓜꓽ ꓖꓳ ꓟ ꓔꓯ ꓬꓲ ꓪꓽ ꓟꓳꓻ ꓗꓷ ꓠꓬ ꓮꓽ ꓘꓶꓸ ꓗꓹ ꓛꓲˍ ꓡꓳ꓿ ꓬꓲ ꓪꓽ ꓠꓬ ꓦꓲ ꓗꓪ ꓓꓵꓽ ꓡꓰ ꓢꓲ ꓤ ꓠꓱ ꓤ ꓐꓰ ꓬꓲ ꓟꓹ ꓟ ꓟ ꓡꓰ ꓔꓯ ꓟꓳꓻ ꓗꓷ ꓠꓬ ꓟꓳꓽ ꓔ ꓢꓲ ꓬꓰ-ꓢꓴ ꓔꓯ ꓪꓴꓸ ꓓꓵ ꓕꓵꓼˍ ꓡꓳ꓿ ꓬꓲ ꓪꓽ ꓠꓬ ꓒꓵꓽˍ ꓟ ꓖꓴꓽ ꓙꓴꓽ ꓫꓵꓻˍ ꓐꓰ ꓫꓴꓸ ꓠꓴ ꓟ ꓢꓲꓹ ꓜꓲꓼˍ ꓐꓰ ꓟꓳꓽ ꓬꓯꓼ ꓟꓲꓹ ꓓꓳ ꓡ ꓢꓲ ꓬꓲ ꓔꓯ ꓡꓯꓼ ꓫꓴ ꓔꓲ ꓖꓶˍ ꓡꓳ꓿ ꓢꓷꓸ ꓠꓲꓹ ꓙꓳ ꓢꓴ ꓮ ꓡꓲ ꓕꓲ ꓟꓵꓽ ꓗꓪ ꓟꓶ ꓡ ꓟꓽ ꓢꓷꓸ ꓥ ꓐꓶ ꓓꓳ ꓗꓪ ꓐꓰ ꓡꓻ ꓥ ꓐꓯˍ꓿ ꓖꓳ ꓕꓯ ꓠꓬ ꓬꓲ ꓪꓽ ꓠꓬ ꓬꓲ ꓜꓴꓻ ꓓꓽ ꓟ ꓡ ꓔꓬ ꓕꓯ ꓠꓬ ꓙꓱ-ꓣꓴ-ꓢ-ꓡꓱ ꓗꓪ ꓙꓰˍ꓿ ꓮꓸ ꓫꓵ ꓐꓴ ꓓꓴ ꓙꓱ-ꓣꓴ-ꓢ-ꓡꓱ ꓗꓪ ꓙꓰˍ꓿ ꓪ ꓔꓲ ꓠꓬ ꓪ ꓔꓲ ꓦꓲ ꓗꓪ ꓦꓵꓻ ꓡ ꓟꓽ ꓢꓷ꓿ ꓥ ꓠꓬ ꓪ ꓔꓲ ꓠꓬ ꓑ ꓫꓵꓽ ꓔꓯ ꓗꓳꓸ ꓙꓲꓽ ꓙꓳˍ ꓥ ꓟ ꓑꓶꓸ ꓓꓴ ꓪ ꓔꓲ ꓔꓯ ꓧꓶꓸ ꓕꓯ ꓢꓷꓸ ꓞꓲ ꓠꓽ ꓔ ꓗꓳ ꓡꓳ ꓡ ꓟ ꓮꓽ ꓟꓬꓹ ꓘꓳꓼ ꓗꓪ ꓗꓪ ꓜꓳ ꓟꓵꓽ ꓗꓪ ꓟꓸ ꓟꓲ ꓟꓸ ꓬꓰ ꓣꓳ꓿ ꓟꓸ ꓟꓲ ꓟꓸ ꓬꓰ ꓕꓽ ꓥꓳ ꓐꓯ ꓠꓬ ꓬꓲ ꓪꓴꓸ ꓕꓲ ꓠꓬꓲ ꓠꓯ ꓠꓬ ꓐꓯꓽ ꓢꓯꓽ ꓟ ꓔꓯ ꓧꓪ ꓕꓴ ꓒꓽ ꓪ ꓔꓯ ꓟꓽ ꓟꓸ ꓟꓸ ꓖꓪ ꓗꓴ ꓙ ꓞꓳ ꓘꓹ ꓟꓽ ꓪꓳꓹ ꓡꓱꓼ ꓢꓴ ꓟꓸ ꓟꓲ ꓟꓸ ꓬꓰ ꓐ ꓙꓳ꓿ ꓮ ꓕꓽ ꓧꓪ ꓕꓴ ꓒꓽ ꓟ ꓐꓯꓽ ꓢꓯꓽ ꓟ ꓟ ꓑ ꓙꓳ ꓦꓶ ꓥ ꓑ ꓫꓬꓼ ꓥꓪ ꓔꓯ ꓟꓽ ꓢꓷꓸ ꓝꓲ ꓡꓳ ꓕꓱ ꓡꓱ ꓟꓸ ꓪꓴ ꓫꓵꓽ ꓐꓯ ꓙꓳ꓿ ꓮ ꓕꓯ ꓟꓽ ꓥ ꓢꓲ ꓟꓽ ꓥ ꓢꓲ ꓕꓲ ꓧꓪ ꓡꓽ ꓝꓲ ꓠꓲ ꓫꓬꓹ ꓠꓯ ꓤ ꓳ ꓞꓳ ꓪꓴꓽ ꓐꓯꓽ ꓢꓯꓼ ꓒꓽꓳ ꓥꓪ ꓠꓴꓽˍ ꓟꓲ ꓬꓰ ꓟꓽ ꓜꓳꓽ ꓪ ꓐꓯ ꓡꓯꓼ ꓫꓵ ꓤ ꓔꓯꓹ ꓤ ꓖꓰ ꓕꓽ ꓠꓽ ꓦꓯ ꓕꓱ ꓟ ꓥꓪ ꓟꓵꓽ ꓥꓳ ꓥꓪ ꓡꓳ ꓥꓳ ꓥꓪ ꓑ ꓫꓬꓼ ꓥꓳ ꓠꓴ ꓪꓽ ꓟꓸ ꓓꓰ ꓖꓽ ꓥꓳ ꓐꓯ ꓡꓳ ꓬꓲ ꓕꓰ꓿ ꓖꓳ ꓡꓱ ꓠꓬꓲ ꓞꓳ ꓪꓴꓽ ꓞꓳ ꓔꓲ ꓔꓯ ꓧꓶꓸ ꓕꓯ ꓙꓰˍ ꓟ ꓠꓬ ꓬꓲ ꓒꓲꓸ ꓫꓵꓽ ꓥꓳ ꓬꓲ ꓙꓲꓽ ꓙꓳ ꓫꓵꓽ ꓥꓳ꓿ ꓖꓳ ꓡꓱ ꓠꓬꓲ ꓮ ꓪ ꓔꓲꓳ ꓥꓪ ꓠꓴꓽ ꓠꓬ ꓐꓶ ꓓꓳ ꓘꓳꓽ ꓗꓪ ꓐꓰ ꓬꓲ ꓮ ꓡꓲ ꓐꓯ ꓪ ꓔꓲ ꓫꓵꓽ ꓕꓲ ꓣꓳ ꓓꓳ ꓡꓳ ꓐꓯˍ ꓟ ꓢꓷꓸ ꓟ ꓑꓶꓸ ꓓꓴ ꓬꓲ ꓗꓴ ꓜꓽ ꓔꓯ ꓥꓪ ꓠꓴꓽ ꓟꓳꓻ ꓠꓬꓲ ꓡ ꓫꓵꓽ ꓥ ꓐꓯ꓿ ꓮꓽ ꓘꓶꓸ ꓣꓱ ꓚꓬ ꓟ ꓬꓲ ꓗꓴ ꓜꓽ ꓕꓲ ꓘꓶꓽ ꓟ ꓮꓽ ꓘꓶꓸ ꓣꓱ ꓚꓬ꓿ ꓬꓲ ꓗꓴ ꓜꓽ ꓐꓯˍ ꓟ ꓠꓬ ꓪꓴ-ꓢ ꓡꓰ ꓐꓯ ꓫꓵꓽ ꓥꓳ ꓡꓯ ꓬꓲ ꓗꓴ ꓜꓽ꓿ ꓖꓳ ꓡꓱ ꓠꓬꓲ ꓬꓲ ꓪꓽ ꓜꓶꓻ ꓔꓯ ꓧꓳꓽ ꓢꓴ ꓠꓽ ꓪꓴ-ꓢ ꓬꓲ ꓙꓲ ꓛꓬ ꓡꓰ ꓐꓰ ꓕꓱ ꓡꓱ ꓡꓳꓸ ꓟꓳˍ ꓥ꓿ ꓢꓲꓽ ꓫꓬ ꓕꓳ ꓗꓪ ꓢꓲ ꓒꓽ ꓬꓰ-ꓢꓴ ꓔꓯ ꓟꓳꓸ ꓥ ꓟꓲ ꓗꓴ ꓜꓽ ꓐꓯ ꓔ ꓟ ꓮꓽ ꓘꓶꓸ ꓙꓳˍ꓾ ꓠꓯꓼ ꓗꓴ ꓟ ꓜꓶꓻ ꓐꓯ ꓔ ꓟ ꓮꓽ ꓟꓬꓹ ꓙꓳˍ ꓥ꓿ ꓖꓳ ꓡꓱ ꓠꓬꓲ ꓮꓽ ꓘꓶꓸ ꓓꓵꓽ ꓙꓽ ꓟꓶ ꓥ꓿ ꓬꓲ ꓗꓴ ꓜꓽ ꓔꓯ ꓬꓲ ꓪꓽ ꓟꓳꓻˍ ꓟ ꓑꓶꓸ ꓓꓴ ꓡ ꓫꓵꓽ ꓥ ꓐꓯˍ꓿ ꓠꓬꓲ ꓟꓲ ꓢꓷꓸ ꓠꓲꓹ ꓙꓳ ꓢꓴ ꓐꓴ ꓠꓬ ꓗꓴ ꓜꓽ ꓔꓯ ꓡꓳꓸ ꓢꓲ ꓢꓲ ꓒꓽ ꓬꓰ-ꓢꓴ ꓔꓯ ꓧꓪ ꓡ ꓥ꓿ ꓞꓳ ꓫꓬꓼ ꓤ ꓔꓯ ꓬꓲ ꓪꓽ ꓟꓳꓻ ꓡꓰ꓿ ꓠꓬꓲ ꓟꓲ ꓣꓳ ꓔꓯ ꓙ ꓖꓴ ꓧꓳꓽ ꓢꓴ ꓠꓬ ꓮꓽ ꓟ ꓥ꓿ ꓢꓲ ꓒꓽ ꓬꓰ-ꓢꓴ ꓙꓲ-ꓢꓴ ꓥ ꓡꓳ꓿ ꓢꓲ ꓒꓽ ꓬꓰ-ꓢꓴ ꓠꓬ ꓣꓳ ꓔꓯ ꓮꓽ ꓗꓪ ꓧꓳꓽ ꓙꓰˍ꓾ ꓟꓴꓽ ꓗꓪ ꓗꓴꓷꓼ ꓗꓪ ꓧꓳꓽ ꓙꓰˍ ꓥ꓾ ꓕꓲ ꓞꓲꓼ ꓕꓲ ꓑ ꓪ ꓗꓪ ꓗꓪ ꓣꓳ ꓔꓯ ꓧꓳꓽ ꓙꓰˍ ꓥ꓾ ꓬꓲ ꓡ ꓙ ꓟꓳˍ ꓥ꓾ ꓬꓲ ꓟꓽ ꓟꓬ ꓡꓰ ꓡ ꓙ ꓟꓳˍ ꓥ꓿ ꓖꓳ ꓟ ꓑꓶꓸ ꓓꓴ ꓣꓳ ꓜꓲ ꓔꓯ ꓧꓳꓽ ꓢꓴ ꓠꓬ ꓢꓲ ꓒꓽ ꓬꓰ-ꓢꓴ ꓠꓬ ꓣꓳ ꓢꓯꓼ ꓟꓬ ꓢꓲ ꓒꓽ ꓥꓳ꓿ ꓖꓳ ꓡꓱ ꓠꓬꓲ ꓬꓳ-ꓦ ꓕꓳ 14 ꓕꓱ 6 ꓝꓲꓸ ꓗꓪ ꓡꓰ ꓐꓯˍ꓾ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ ꓐꓯˍ꓿ ꓖꓳ ꓡꓱ ꓠꓬꓲ ꓬꓰ-ꓢꓴ ꓔꓯ ꓫꓱꓽˍ ꓠꓬ꓾ ꓬꓰ-ꓢꓴ ꓚꓱꓹ ꓗꓪ ꓚꓸ ꓠꓬ꓾ ꓬꓰ-ꓢꓴ ꓟꓸ ꓚꓱꓹ ꓗꓪ ꓠ ꓠꓹ ꓠꓬ꓾ ꓣꓳ ꓥ ꓟꓲ ꓕꓲ ꓠꓬꓲ ꓙꓳˍ ꓠꓬ ꓢꓲ ꓒꓽ ꓬꓰ-ꓢꓴ ꓔꓯ ꓟꓳꓻ ꓪ ꓓꓴ ꓥ ꓐꓷ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓕꓱ ꓟ ꓠꓽ ꓮꓽ ꓘꓶꓸ ꓗꓹ ꓛꓲ ꓓꓴ ꓟꓸ ꓟꓲ ꓥꓳ ꓥ꓿ ꓖꓳ ꓟ ꓑꓶꓸ ꓓꓴ ꓢꓲ ꓒꓽ ꓬꓰ-ꓢꓴ ꓠꓬ ꓪ ꓔꓲ ꓦꓲ ꓗꓪ ꓟꓽ ꓦꓵ ꓡ꓿ ꓙꓱꓽ ꓤ ꓡꓳ ꓕꓴ ꓗꓪ ꓥ ꓠꓬ ꓐꓱ-ꓡꓱ-ꓦꓱ ꓗꓪ ꓦꓵ ꓡ ꓟ ꓥꓳ ꓥ꓿ ꓕꓱ ꓟ ꓠꓬ ꓟꓷꓽ ꓠꓷꓹ ꓝꓸ ꓘꓶꓽ ꓔꓯ ꓛꓳ ꓢꓲ ꓢꓲ ꓒꓽ ꓬꓰ-ꓢꓴ ꓠꓬ ꓟꓲ ꓠꓯ ꓗꓪ ꓡ ꓟ ꓥꓳ ꓐꓰ ꓣꓳ ꓕꓱ ꓡꓱ ꓡꓳꓸ ꓟꓳ ꓓꓻˍ ꓡꓳ ꓥ꓿ ꓖꓳ ꓟ ꓑꓶꓸ ꓓꓴ ꓢꓷꓸ ꓠꓲꓹ ꓙꓳ ꓢꓴ ꓐꓴ ꓠꓬ ꓞꓳ ꓫꓵꓽ ꓤ ꓐꓰ ꓟ-ꓡꓲ ꓔꓯ ꓟꓳꓻ ꓗꓷ ꓔꓯ ꓮꓽ ꓘꓶꓸ ꓗꓹ ꓛꓲ ꓠꓲꓹ ꓐꓲ ꓡꓰˍ ꓡꓳ ꓐꓯˍ ꓥ꓿ ꓧꓪꓽ ꓒꓴ ꓥꓳꓽ ꓟ ꓠꓲ ꓕꓱ ꓡꓱ ꓐꓯ ꓐꓷˍ ꓟ ꓒꓳꓹ ꓕꓱ ꓪꓴꓸ ꓡꓯ ꓗꓹ ꓛꓲ ꓟ ꓙ ꓟꓽ ꓠꓯ ꓢꓲ ꓠꓲ ꓣꓳ ꓡꓰ ꓢꓯꓼ ꓕꓲ ꓧꓪꓹ ꓧꓪ ꓣꓳ ꓢꓯꓼ ꓡꓳꓽ ꓕꓽ ꓚ ꓠꓹ ꓟ ꓥ꓿ ꓢꓯꓼ ꓟ ꓡꓳꓽ ꓕꓽ ꓮꓽ ꓘꓶꓸ ꓪꓯꓼ ꓘꓴ ꓡ ꓠꓬꓲ ꓢꓲꓽ ꓢꓲ ꓟ ꓠꓬꓲ ꓔꓶ ꓓꓯ ꓢꓯꓼ ꓡꓳꓽ ꓢꓴ ꓮꓽ ꓘꓶꓸ ꓢꓲ ꓥ꓿ ꓮꓽ ꓘꓶꓸ ꓪꓯꓼ ꓘꓴ ꓡ ꓠꓬꓲ ꓢꓲꓽ ꓢꓲ ꓔꓶ ꓓꓯ ꓟ ꓠꓬꓲ ꓘꓴ ꓟꓽ ꓓꓳ ꓬꓲ ꓚꓳ ꓪꓴꓸ ꓡ ꓠꓹ ꓓꓳ ꓬꓲ ꓐꓯ ꓠꓲꓹ ꓫꓵˍ ꓟ ꓠꓬ ꓬꓲ ꓪꓽ ꓗꓹ ꓛꓲ ꓠꓲꓹ ꓕꓱ ꓟ ꓠꓬ ꓠꓬꓲ ꓢꓲꓽ ꓢꓲ ꓟ ꓡꓳꓹ ꓬꓳ ꓐꓱ ꓬꓲ ꓗꓹ ꓛꓲ ꓠꓲꓹ ꓟ ꓙ ꓟꓽ ꓠꓳ ꓐꓱ ꓬꓲ ꓙꓲ ꓟ ꓙ ꓟꓽ ꓠꓳ ꓬꓲ ꓟꓲ ꓔ ꓟ ꓧꓳꓹ ꓟꓽ ꓠ ꓗꓹ ꓛꓲ ꓠꓲꓹ ꓐꓲ ꓡꓳ ꓐꓯ ꓡꓳ ꓗꓶꓸ ꓕꓱ ꓟ ꓗꓪ ꓮ ꓙꓲ ꓟ ꓐꓲ ꓐꓲ ꓧꓳꓽ ꓓꓳ ꓛꓳꓽ ꓛꓳꓽ ꓧꓳꓹ ꓟ ꓪꓴꓸ ꓙꓳ ꓬꓲ ꓪꓽ ꓠꓲꓹ ꓟ ꓗꓹ ꓛꓲ ꓠꓲꓹ ꓐꓲ ꓡꓳ ꓐꓯ ꓥꓳ꓿ ꓬꓰ-ꓢꓴ ꓔꓯ ꓣꓳ ꓪ ꓢꓲ ꓠꓬꓲ ꓬꓰ-ꓢꓴ ꓔꓯ ꓟꓳꓻ ꓪ ꓢꓲ ꓠꓬꓲ ꓗꓹ ꓛꓲ ꓠꓲꓹ ꓕꓱ ꓟ ꓙꓳ ꓠ ꓔ ꓥꓳ ꓡꓯ꓿ ꓬꓲ ꓪꓽ ꓥ ꓟꓲ ꓡ ꓗꓷ ꓡ ꓗꓷ ꓔꓯ ꓬꓰ-ꓢꓴ ꓞꓳ ꓫꓵꓽ ꓤ ꓔꓯ ꓟꓳꓻ ꓔꓯ ꓗꓹ ꓛꓲ ꓔꓶ ꓡꓰꓳ ꓐꓯˍ ꓥ꓿ ꓬꓲꓼ ꓤ ꓠꓬꓲ ꓤ ꓐꓴ ꓖꓳ ꓟ ꓑꓶꓸ ꓓꓴ ꓣꓳ ꓢꓲ ꓒꓽ ꓠꓯꓸꓼ ꓗꓪ ꓔꓬ ꓢꓴ ꓠꓬ ꓒꓲ-ꓡꓲ-ꓒꓲ ꓕꓳ 4 ꓕꓱ 4 ꓝꓲꓸ ꓗꓪ ꓡꓰ ꓐꓯ ꓠꓴ ꓪꓽ ꓠꓬ ꓢꓲ ꓒꓽ ꓠꓯꓸꓼ ꓗꓪ ꓔꓬ ꓗꓹ ꓛꓲ ꓔꓬ ꓗꓹ ꓛꓲ ꓔꓬ ꓥꓪ ꓝꓮꓲ ꓐꓯˍ ꓥꓳ ꓕꓱ ꓡꓱ ꓐꓯˍ꓿ ꓖꓳ ꓡꓱ ꓠꓬꓲ ꓬꓰ-ꓢꓴ ꓓꓳꓽ ꓕꓱ ꓟ ꓔꓯ ꓘꓴꓻ ꓣꓴ ꓟꓶ ꓡꓰ ꓢꓴ ꓪꓴ-ꓢ ꓤ ꓠꓱ ꓐꓴ ꓠꓬ ꓓꓰꓽ ꓗ ꓡꓰ ꓧꓪ ꓠꓬ ꓣꓳ ꓠꓯꓸꓼ ꓗꓪ ꓟꓲ ꓘꓶꓻ ꓡꓶꓽ ꓓꓴ ꓠꓲꓹ ꓟ ꓫꓸ ꓓꓴ ꓙꓳˍ ꓟꓲ ꓣꓳ ꓠꓯꓸꓼ ꓗꓪ ꓙꓳˍ ꓟ ꓗꓹ ꓛꓲ ꓠꓲꓹ ꓕꓱ ꓟ ꓠꓬ ꓮ ꓡꓲ ꓟ ꓡꓰ ꓙꓳ ꓟꓽ ꓠꓸ ꓐꓱ ꓫꓵ꓿ ꓮ ꓡꓲ ꓐꓯ ꓠꓬ ꓪꓴ-ꓢ ꓡꓰ ꓣꓳ ꓔꓯ ꓗꓷ ꓶ ꓔ ꓟ ꓓꓴ ꓣꓳ ꓗꓹ ꓛꓲ ꓠꓲꓹ ꓕꓱ ꓟ ꓠꓬ ꓮꓽ ꓟ ꓟꓲ ꓣꓳ ꓟꓽ ꓠꓸ ꓟ ꓐꓯꓳ꓿ ꓖꓳ ꓡꓱ ꓠꓬꓲ ꓕꓲ ꓧꓪꓹ ꓧꓪ ꓠꓲꓹ ꓟ ꓫꓸ ꓓꓴ ꓙꓳˍ ꓟ ꓠꓬ ꓙꓳˍ ꓥꓳ꓾ ꓘꓶꓻ ꓡꓶꓽ ꓓꓴ ꓠꓬ ꓙꓳˍ ꓥꓳ ꓫꓵꓽ ꓪꓴ ꓠꓬ ꓐꓯ ꓖꓴ ꓟꓽ ꓓ ꓟꓶ ꓥ꓿ ꓬꓲ ꓪꓽ ꓥꓳꓽ ꓐꓯˍ ꓟ ꓡꓰ ꓕꓲ ꓦ ꓦꓲ ꓫꓵꓽ ꓟ ꓠꓯꓼ ꓠꓯ ꓞꓳ ꓫꓵꓽ ꓪꓴ ꓠꓯꓸꓼ ꓗꓪ ꓗꓪ ꓖꓶ ꓙꓳˍ ꓐꓷ꓿ ꓖꓳ ꓡꓱ ꓡ ꓐꓯˍ ꓟꓲ ꓣꓳ ꓠꓬ ꓢꓲ ꓒꓽ ꓠꓯꓸꓼ ꓗꓪ ꓟ ꓬꓲ ꓚꓰ ꓠꓲꓹ ꓟ ꓢꓲ ꓡꓲ ꓟ ꓣꓳ ꓠꓯꓸꓼ ꓗꓪ ꓙꓳˍ ꓕꓯ ꓠꓽ ꓣꓳ ꓔꓯ ꓐꓬ ꓡꓰ ꓝꓲ ꓟꓽ ꓐ ꓡ꓿ ꓮ ꓡꓲ ꓐꓯ ꓠꓬ ꓠꓲꓹ ꓟ ꓢꓲ ꓡꓲ ꓟ ꓠꓬ ꓕꓶˍ ꓟ ꓐꓰ ꓪꓽ ꓠꓬꓲˍ ꓟ ꓜꓰꓽˍ ꓟ ꓥ ꓡꓳ꓿ ꓖꓳ ꓡꓱ ꓠꓬꓲ ꓣꓳ ꓠꓯꓸꓼ ꓗꓪ ꓙꓳˍ ꓟ ꓗꓹ ꓛꓲ ꓠꓲꓹ ꓕꓱ ꓟ ꓔꓯ ꓕꓽ ꓐꓬ ꓡꓰ ꓝꓲ꓿ ꓣꓳ ꓠꓯꓸꓼ ꓗꓪ ꓙꓳˍ ꓟ ꓗꓹ ꓛꓲ ꓠꓲꓹ ꓕꓱ ꓟ ꓙꓳˍ ꓠꓬ ꓢꓴ ꓔꓯ ꓖꓶ ꓐꓱꓼ ꓠ ꓥ ꓥ꓿ ꓣꓳ ꓔꓯ ꓐꓲꓼ ꓟ ꓥꓪꓽ ꓢꓶꓽ ꓙꓳ ꓢꓴ ꓔꓯ ꓖꓶ ꓕꓲ ꓢꓶꓽ ꓕꓲ ꓢꓶꓽ ꓖꓶ ꓠꓹ ꓟ ꓥ꓿ ꓟꓽ ꓙꓳ ꓢꓲ ꓠꓲ ꓠꓴ ꓐꓲꓼ ꓔꓯ ꓔꓯꓹ ꓬꓰ ꓐꓯ ꓓꓽ ꓠꓴ ꓓꓶꓹ ꓓꓶꓽ ꓪ ꓢꓲ ꓥ꓿ ꓠꓴ ꓐꓲꓼ ꓟꓽ ꓙꓳ ꓥ ꓮꓽ ꓔꓳ ꓟꓽ ꓒꓵꓽ ꓒꓵꓽ ꓕꓲ ꓐꓯ ꓡ ꓥ꓿ ꓮ ꓣꓳ ꓔꓯ ꓖꓶ ꓐꓲꓼ ꓟ ꓥꓪꓽ ꓢꓶꓽ ꓔꓯ ꓮ ꓒꓴ ꓠꓴ ꓖꓶ ꓕꓲ ꓢꓶꓽ ꓮ ꓞꓲ ꓠꓴ ꓖꓶ ꓕꓲ ꓢꓶꓽ ꓣꓳ ꓖꓶ ꓕꓲ ꓖꓶ ꓠꓹ ꓥꓳ ꓡꓯ꓿ ꓐꓯ ꓠꓲꓹ ꓛꓬ ꓟ ꓣꓳ ꓠꓯꓸꓼ ꓗꓪ ꓪꓴ-ꓢ ꓬꓲ ꓢꓲ ꓡꓲ ꓟ ꓣꓳ ꓠꓯꓸꓼ ꓗꓪ ꓙꓳˍ ꓠꓬ ꓣꓳ ꓥ ꓟꓲ ꓢꓴ ꓔꓯ ꓖꓶ ꓐꓱꓼ ꓠ ꓥ꓾ ꓢꓴ ꓔꓯ ꓖꓶ ꓐꓯ ꓟꓸ ꓖꓶ ꓠ ꓥ꓾ ꓢꓴ ꓔꓯ ꓥ ꓟꓲ ꓮ ꓡꓲ ꓢꓷꓸ ꓙ ꓟꓳ ꓙ ꓠ ꓥ꓿ ꓖꓳ ꓡꓱ ꓣꓳ ꓠꓯꓸꓼ ꓗꓪ ꓙꓳˍ ꓟ ꓪꓴ-ꓢ ꓬꓲ ꓢꓲ ꓡꓲ ꓟ ꓠꓬ ꓕꓶꓻ ꓡꓰ ꓝꓲ꓾ ꓜꓳꓽ ꓡꓰ ꓝꓲ꓾ ꓪꓴꓽ ꓓꓰ ꓡꓰ ꓝꓲ꓾ ꓟꓻ ꓓꓰ ꓡꓰ ꓝꓲ꓿ ꓖꓳ ꓢꓴ ꓔꓯ ꓥ ꓟꓲ ꓢꓲ ꓡꓲ ꓟ ꓐꓱ ꓖꓶ ꓕꓯ ꓮꓽ ꓘꓶꓸ ꓜꓳꓽ ꓥ꓿ ꓣꓳ ꓟꓲ ꓠꓯ ꓗꓪ ꓢꓯꓸ ꓔꓯ ꓕꓯ ꓮꓽ ꓢꓴ ꓐꓯˍ ꓟ ꓫꓱ ꓫꓱ ꓞꓲ ꓠꓲꓹ ꓕꓲ ꓘꓳꓽ ꓟ ꓠꓯ ꓥꓪ ꓠꓴꓽ ꓘꓴꓽ ꓠꓯꓸꓼ ꓗꓪ ꓡꓯ ꓮꓽ ꓘꓶꓸ ꓘꓶꓻ ꓡꓶꓽ ꓓꓴ ꓢꓯꓼ ꓐꓽ ꓓꓴ ꓠꓲꓹ ꓟ ꓫꓸ ꓓꓴ ꓔꓳꓹ ꓜꓳꓽ ꓔꓬ꓿ ꓖꓳ ꓡꓱ ꓟꓲ ꓚꓳ ꓒꓯꓹ ꓚꓳ ꓤ ꓗꓪ ꓐꓰ ꓢꓯꓼ ꓖꓶ ꓡ ꓠꓲꓹ ꓟ ꓗꓴ ꓖꓶ ꓡ ꓟ ꓑꓶꓸ ꓓꓴ ꓮ ꓡꓲ ꓐꓯ ꓣꓳ ꓠꓯꓸꓼ ꓗꓪ ꓙꓳˍ ꓟ ꓮ ꓡꓲ ꓐꓯ ꓗꓹ ꓛꓲ ꓠꓲꓹ ꓢꓯꓼ ꓕꓲ ꓟ ꓢꓯꓸ ꓡ ꓟ ꓡꓰ ꓟ ꓥ꓿ ꓕꓱ ꓡꓱ ꓐꓰ ꓕꓱ ꓡꓱ ꓗꓹ ꓥꓪ ꓠꓴꓽ ꓡꓰ ꓠꓲꓹ ꓟ ꓗꓴ ꓖꓶ ꓓꓴ ꓙꓳ ꓡꓰ꓿ ꓮꓸ ꓫꓵ ꓐꓴ ꓓꓴ ꓣꓳ ꓠꓯꓸꓼ ꓗꓪ ꓙꓳˍ ꓟ ꓠꓲꓹ ꓟ ꓮ ꓡꓲ ꓗꓹ ꓛꓲ ꓢꓲ ꓡꓲ ꓟ ꓣꓳ ꓠꓯꓸꓼ ꓗꓪ ꓙꓳˍ ꓟ ꓑꓶꓸ ꓓꓴ ꓥꓳ꓿ ꓖꓳ ꓟ ꓑꓶꓸ ꓓꓴ ꓕꓱ ꓗꓪ ꓢꓷꓸ ꓠꓲꓹ ꓙꓳ ꓢꓴ ꓐꓴ ꓠꓬ ꓚꓵ ꓚꓵ ꓬꓲ ꓪꓽ ꓠꓬ ꓗꓹ ꓛꓲ ꓠꓲꓹ ꓐꓲ ꓡꓰˍ ꓡꓳ ꓥ꓿ ꓖꓳ ꓗꓸ ꓠꓯꓸ ꓠꓬ ꓞꓳ ꓫꓵꓽ ꓤ ꓔꓯ ꓪꓴꓸ ꓓꓵ ꓕꓵꓼˍ ꓡꓳ꓿ ꓮꓽ ꓢꓳ ꓥ ꓟꓲ ꓐꓯ ꓗꓷ ꓪ ꓔꓲ ꓦꓲ ꓗꓪ ꓔꓬ ꓢꓴ ꓠꓯ ꓪ ꓔꓲ ꓒ ꓦꓵ ꓟ ꓔꓯ ꓖꓳ ꓣꓳ ꓕꓲ ꓪꓴꓸ ꓓꓵ ꓮ ꓡꓲ ꓐꓯ ꓒꓵꓽ ꓪ ꓥꓳ꓾ ꓕꓲ ꓟꓳꓻ ꓟ ꓔꓯ ꓖꓳ ꓒꓵꓽ ꓪ ꓥꓳ꓿ ꓮ ꓡꓲ ꓐꓯ ꓠꓬꓲ ꓪ ꓔꓲ ꓫꓵꓽ ꓡꓯ ꓗꓷ ꓢꓲ ꓒꓽ ꓬꓰ-ꓢꓴ ꓥ ꓟꓲ ꓪ ꓔꓲ ꓫꓵꓽ ꓥ ꓢꓲ ꓞꓳ ꓤ ꓠꓲ ꓟꓽ ꓢꓲ ꓔꓳ ꓫꓵꓽ ꓪꓴ-ꓢ ꓡꓰ ꓢꓲ ꓔ ꓟ ꓪ ꓔꓲ ꓫꓵꓽ ꓥ꓿ ꓖꓳ ꓡꓱ ꓠꓬꓲ ꓬꓲ ꓔꓯ ꓠꓬ ꓚꓵ ꓚꓵ ꓣꓳ ꓫꓱꓸ ꓖꓶ ꓪꓴꓸ ꓓꓵ ꓕꓱ ꓒꓵꓽˍ ꓟ ꓬꓲ ꓕꓲ ꓣꓳˍ ꓡꓰ ꓥꓳ꓿ ꓡꓲ ꓟꓽ ꓞꓲ ꓢꓷꓸ ꓠꓲꓹ ꓙꓳ ꓢꓴ ꓠꓬ ꓬꓲ ꓪꓽ ꓙꓳˍ ꓟ ꓖꓴꓽ ꓙꓴꓽ ꓟꓲ ꓓꓳ ꓡ ꓢꓲ ꓠꓲ ꓫꓵꓻ ꓫꓴꓸ ꓠꓱˍ ꓟ ꓢꓲꓹ ꓜꓲ ꓟꓳꓽ ꓬꓯꓼ ꓪꓴ-ꓢ ꓔꓯ ꓔꓲ ꓖꓶˍ ꓡꓳ꓾ ꓢꓲ ꓒꓽ ꓔꓯ ꓔꓲ ꓖꓶˍ ꓡꓳ ꓐꓯˍ꓿ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓠꓬ ꓫꓱꓸ ꓖꓶ ꓒꓵꓽˍ ꓟ ꓢꓲ ꓒꓽ ꓥ ꓟ ꓡꓰ ꓐꓰ ꓣꓳ ꓥ ꓟꓲ ꓣꓳ ꓟꓶˍ ꓟ ꓗꓪ ꓐꓰ ꓪꓴ-ꓢ ꓔꓯ ꓔꓲ ꓖꓶ ꓠꓹ ꓟ ꓟꓶ ꓒꓵꓽ ꓢꓴ ꓥ꓿ ꓥ ꓬꓲ ꓠꓬ ꓶꓼ ꓤ ꓫꓱꓸ ꓤ ꓬꓲ ꓚꓰ ꓶꓼ ꓤ ꓫꓱꓸ ꓤ ꓬꓲ ꓚꓳ ꓟꓶ ꓣꓳ ꓔꓯ ꓶꓼ ꓤ ꓫꓱꓸ ꓤ ꓖꓶ ꓢꓴ ꓥ ꓟ ꓐꓴ ꓓꓴ ꓣꓳ ꓙꓳˍ ꓟ ꓗꓪ ꓐꓰ ꓪꓴ-ꓢ ꓔꓯ ꓖꓶ ꓠꓹ ꓟ ꓠꓬ ꓣꓳ ꓬꓲ ꓙꓲꓽ ꓙꓳˍ꓿ ꓪꓴ-ꓢ ꓔꓯ ꓖꓶ ꓠ ꓗꓹ ꓟ ꓠꓬ ꓣꓳ ꓢꓷꓸˍ꓿ ꓖꓳ ꓟ ꓑꓶꓸ ꓓꓴ ꓪꓴ-ꓢ ꓔꓯ ꓖꓶ ꓠ ꓗꓹ ꓟ ꓠꓬ ꓣꓳ ꓠꓬ ꓪꓴ-ꓢ ꓔꓯ ꓔꓲ ꓖꓶˍ ꓟ ꓠꓬ ꓪꓴ-ꓢ ꓠꓬ ꓟꓶ ꓒꓵꓽˍ ꓟ ꓶꓼ ꓤ ꓫꓱꓹ ꓤ ꓬꓲ ꓢꓲ ꓒꓽ ꓥꓳ ꓐꓯˍ ꓟ ꓕꓽ ꓟꓲ ꓡꓰ ꓝꓲ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓕꓯ ꓣꓳ ꓥ ꓟꓲ ꓢꓲ ꓒꓽ ꓐꓱ ꓶ ꓢꓯꓸ ꓔꓬ ꓟ ꓠꓬ ꓗꓹ ꓛꓲ ꓠꓲꓹ ꓗꓪ ꓐꓰ ꓢꓯꓸ ꓔꓬ ꓓꓴ ꓬꓰ ꓡꓯ꓿ ꓮ ꓕꓯ ꓥ ꓟꓲ ꓟꓽ ꓓꓳ ꓟꓽ ꓓꓳ꓿ ꓮ ꓕꓯ ꓗꓷ ꓟꓶ ꓟꓽ ꓕꓳ꓾ ꓮ ꓕꓯ ꓗꓷ ꓓꓵꓽ ꓙ ꓧꓶˍ ꓟ ꓡꓰ ꓕꓱ ꓡꓱ ꓗꓷ ꓡꓰ ꓐꓰ ꓠꓬ ꓣꓳ ꓠꓯꓸꓼ ꓗꓪ ꓗꓹ ꓛꓲ ꓠꓲꓹ ꓢꓯꓼ ꓟ ꓕꓱ ꓣꓳ ꓠꓲ ꓚꓵꓹ ꓔꓯ ꓬꓰ ꓥ ꓢꓴ ꓬꓲ ꓠꓬꓲ ꓡ ꓠꓲꓽ ꓪ ꓔꓲ ꓟꓲ ꓬꓲ ꓠꓬꓲ ꓕꓱ ꓡꓱ ꓕꓱ ꓡꓱ ꓐꓲ ꓢꓲ ꓠꓲ ꓟꓽ ꓥ ꓔꓯ ꓗꓪ ꓥ ꓢꓴ ꓪꓴꓸ ꓓꓵꓽ ꓙ ꓓꓳ ꓙꓳ ꓥ ꓒꓴꓽ ꓐꓲ ꓕꓱ ꓪꓴꓸ ꓕꓲ ꓢꓲ ꓟ ꓔꓯ ꓪꓴꓽ ꓟ ꓠꓯꓹ ꓔꓯ ꓕꓲ ꓕꓶꓻ ꓗꓸ ꓪ ꓔ ꓮꓽ ꓤ ꓮꓽ ꓤ ꓟꓳꓽ ꓕꓳ ꓫꓵꓸ ꓢꓴ ꓮꓽ ꓘꓶꓸ ꓢꓲ ꓥ ꓬꓲ ꓧꓳ ꓝꓲ ꓕꓲ ꓟ ꓗꓸ ꓔ ꓮꓽ ꓤ ꓮꓽ ꓤ ꓮꓽ ꓤ ꓕꓲ ꓫꓱꓽ ꓬꓰ ꓣꓳ ꓠꓯꓸꓼ ꓗꓪ ꓗꓹ ꓛꓲ ꓠꓲꓹ ꓕꓲ ꓟ ꓢ-ꓓꓯ ꓟ ꓠꓯꓹ ꓤ ꓗꓸ ꓦꓵꓻ ꓔꓯ ꓔꓯ ꓬꓰ ꓥ ꓢꓲ ꓓꓵꓽ ꓙ ꓓꓳ ꓙꓳ꓿ ꓖꓳ ꓟ ꓑꓶꓸ ꓓꓴ ꓡꓯꓼ ꓫꓵ ꓒꓲꓼ ꓗꓪ ꓒꓲꓼ ꓡꓯꓼ ꓫꓵ ꓞꓲꓽ ꓡꓯ ꓗꓹ ꓛꓲ ꓠꓲꓹ ꓕꓲ ꓟ ꓡꓴꓽ ꓓꓳ ꓝꓲ꓾ ꓗꓹ ꓛꓲ ꓠꓲꓹ ꓕꓲ ꓟ ꓣꓳ ꓠꓯꓸꓼ ꓗꓪ ꓐꓲ ꓓꓳ ꓝꓲ ꓥ꓿ ꓖꓳ ꓓꓱ ꓕꓲ ꓪꓴꓽ ꓤ ꓖꓶ ꓟꓽ ꓛꓵ꓾ ꓖꓳ ꓓꓱ ꓮ ꓔꓯ ꓪꓴꓽ ꓖꓶ ꓟꓽ ꓛꓵ꓿ ꓣꓳ ꓠꓯꓸꓼ ꓗꓪ ꓪꓴ-ꓢ ꓬꓲ ꓗꓹ ꓛꓲ ꓠꓲꓹ ꓟ ꓙꓳˍ ꓠꓬ ꓣꓳ ꓠꓬꓲ ꓠꓲꓹ ꓘꓪ ꓫꓵˍ ꓥ꓿ ꓖꓳ ꓡꓱ ꓠꓬꓲ ꓬꓲꓼ ꓤ ꓠꓬꓲ ꓤ ꓐꓴ ꓚꓵ ꓚꓵ ꓢꓷꓸ ꓠꓲꓹ ꓙꓳ ꓒ ꓐꓴ ꓠꓬ ꓗꓹ ꓛꓲˍ ꓟ ꓡꓰ ꓐꓰ ꓪꓴ-ꓢ ꓔꓯ ꓪꓴꓸ ꓓꓵ ꓕꓱˍ ꓟ ꓡꓰ ꓐꓰ ꓪꓴ-ꓢ ꓔꓯ ꓔꓲ ꓖꓶˍ ꓟ ꓡꓰ ꓐꓰ ꓣꓳ ꓥ ꓟꓲ ꓪꓴ-ꓢ ꓔꓯ ꓣꓱꓽ ꓙˍ ꓟ ꓠꓬ ꓮꓽ ꓘꓶꓸ ꓒꓵꓽˍ ꓟ ꓥꓳ꓿ ꓝꓮꓲ ꓠꓬ ꓢꓷꓸ ꓠꓲꓹ ꓙꓳ ꓢꓴ ꓐꓴ ꓠꓬ ꓪꓴ-ꓢ ꓬꓲ ꓝꓲ ꓓꓴ ꓗꓪ ꓐꓰ ꓬꓲ ꓪꓽ ꓔꓯ ꓟꓳꓸ ꓖꓶ ꓢꓲ ꓠꓱꓸ ꓐꓯꓼ ꓕꓲ ꓚꓱꓹ ꓗꓪ ꓬꓲꓼ ꓙꓬ ꓥ ꓐꓯˍ꓿ ꓮ ꓟꓶ ꓥꓪ ꓕꓲ ꓗꓪ ꓙꓳ ꓫꓱꓸ ꓠꓬ ꓥꓪ ꓠꓴꓽ ꓦꓬꓼ ꓙꓬ ꓠꓬ ꓕꓲ ꓗꓪ ꓙꓳ ꓬꓲꓼ ꓙꓰ ꓠ꓾ ꓗꓪ ꓙꓳ ꓬꓲꓼ ꓙꓰ ꓠ꓾ ꓕꓲ ꓚꓱꓹ ꓙꓳ ꓬꓲꓼ ꓙꓰ ꓠ꓾ ꓮꓽ ꓟꓬꓹ ꓙꓳ ꓬꓲꓼ ꓙꓰ ꓠ ꓥ꓿ ꓬꓲ ꓪꓽ ꓖꓶ ꓬꓲ ꓚꓱꓹ ꓠꓽ ꓙꓳˍ ꓛꓲˍ꓿ ꓖꓳ ꓡꓱ ꓠꓬꓲ ꓢꓷꓸ ꓠꓲꓹ ꓙꓳ ꓢꓴ ꓪꓽ ꓟꓲ ꓠꓱꓸ ꓐꓯꓼ ꓕꓲ ꓚꓱꓹ ꓗꓪ ꓚꓲ ꓛꓬ ꓟꓵꓽ ꓗꓪ ꓬꓲꓼ ꓙꓰˍ ꓡꓳ ꓐꓯˍ꓿ ꓖꓳ ꓡꓱ ꓠꓬꓲ ꓬꓲ ꓪꓽ ꓠꓬ ꓬꓰ-ꓢꓴ ꓔꓯ ꓟꓳꓻ ꓕꓯ ꓠꓱꓸ ꓐꓯꓼ ꓕꓲ ꓚꓱꓹ ꓗꓪ ꓬꓲꓼ ꓙꓰˍ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓘꓳꓻ ꓣꓴ ꓟꓶ ꓡꓰ ꓢꓴ ꓠꓬ ꓚꓱꓹ ꓐꓲꓽ ꓟ ꓔꓯ ꓟꓽ ꓥ ꓡꓯꓼ ꓫꓵ ꓡꓯꓼ ꓫꓵ ꓑꓲꓹ ꓞꓲꓽ ꓢꓲ ꓠꓲ ꓚꓱꓹ ꓫꓵꓼ ꓗꓪ ꓢꓲ ꓒꓽ ꓬꓰ-ꓢꓴ ꓡꓰ ꓫꓵꓻ ꓔ ꓟ ꓙ ꓗꓴ ꓗꓪ ꓣꓳ ꓥ ꓟꓲ ꓙꓰ ꓠ ꓗꓹ ꓫꓵꓽ ꓥ ꓐꓷˍ꓿ ꓖꓳ ꓗꓪ ꓙꓰ ꓢꓲ ꓠꓲ ꓬꓲ ꓔꓯ ꓟꓳꓻ ꓪ ꓐꓷˍ꓿ ꓠꓲꓸ ꓐꓯ ꓕꓲ ꓚꓱꓹ ꓪ ꓫꓱꓽ ꓠꓬꓲ ꓔꓯ ꓜꓲ ꓪ ꓟꓽ ꓓ ꓥ꓿ ꓢꓲ ꓒꓽ ꓡꓰ ꓫꓬꓹ ꓔ ꓟ ꓙ ꓖꓴ ꓗꓪ ꓙꓰ ꓡꓯꓽ ꓢꓲ ꓣꓳ ꓠꓬ ꓢꓲ ꓒꓽ ꓔꓯ ꓟꓳꓻ ꓪ ꓓꓴ ꓥ ꓐꓷˍ ꓐꓯˍ ꓟ ꓕꓽ ꓟꓲ ꓡꓰ ꓝꓲ ꓥ꓿ ꓝꓮꓲ ꓠꓬ ꓟꓳꓸ ꓖꓶ ꓓꓴ ꓕꓳ ꓶ 4 ꓕꓱ 8 ꓝꓲ ꓗꓪ ꓠꓬ ꓟꓴꓽ ꓗꓪ ꓝꓲ ꓓꓴ ꓜꓴ ꓐꓴ ꓠꓬ ꓙꓳ ꓪꓴ-ꓢ ꓔꓯ ꓫꓱꓸ ꓖꓶˍ ꓟ ꓠꓬ ꓙꓳ ꓢꓲꓽ ꓫꓬ ꓢꓲꓽ ꓫꓬ ꓐꓰ ꓪꓴ-ꓢ ꓔꓯ ꓫꓱꓸ ꓖꓶ ꓔꓬ ꓡꓳ ꓐꓳ ꓔ ꓟ ꓖꓶ ꓕꓲ ꓘꓶꓽ ꓙꓳˍ ꓥ꓿ ꓖꓳ ꓡꓱ ꓠꓬꓲ ꓬꓲꓼ ꓤ ꓠꓬꓲ ꓤ ꓐꓴ ꓫꓱꓸ ꓖꓶˍ ꓟ ꓕꓱ ꓟ ꓠꓬ ꓬꓲ-ꓢꓷ-ꓡꓰ ꓐꓴˍ ꓡꓰ ꓟꓽ ꓞꓲ ꓠꓬꓲꓸ ꓟꓲ ꓐꓶꓽ ꓞꓳ ꓐꓴˍ ꓡꓰ ꓟꓽ ꓞꓲ ꓠꓬꓲꓸ ꓟꓲ ꓞꓲꓼ ꓤ ꓡꓯꓹ ꓤ ꓮꓽ ꓙꓵ ꓢꓴ ꓥ ꓟꓲ ꓫꓱꓸ ꓖꓶ ꓒꓵꓽˍ ꓟ ꓥ ꓢꓲ ꓫꓱꓸ ꓖꓶˍ ꓟ ꓕꓱ ꓟ ꓠꓬ ꓟꓴꓽ ꓗꓪ ꓗꓪ ꓛꓲ ꓥ ꓟꓲ ꓛꓲ ꓬꓰˍ ꓟ ꓫꓱꓸ ꓖꓶ ꓢꓯꓼ ꓕꓱ ꓟ ꓠꓬ ꓟꓽ ꓠꓽ ꓗꓷ ꓐꓷ ꓮ ꓡꓲ ꓐꓯ ꓠꓬ ꓬꓲ ꓠꓬ ꓪꓴꓽˍ ꓡꓳ꓾ ꓬꓲ ꓠꓬ ꓪꓽ ꓠꓬꓲˍ ꓡꓳ꓾ ꓬꓲ ꓠꓬ ꓟꓶ ꓒꓵꓽˍ ꓡꓳ꓾ ꓬꓲ ꓠꓬ ꓫꓱꓸ ꓖꓶ ꓪꓴꓸ ꓓꓵ ꓕꓱ ꓒꓵꓽˍ ꓠꓬꓲ ꓬꓲ ꓔꓯ ꓟꓲ ꓓꓳꓽ ꓖꓶˍ ꓟ ꓠꓬ ꓟꓴꓽ ꓗꓪ ꓗꓪ ꓛꓲ ꓥ ꓟꓲ ꓟꓽ ꓠꓽ ꓗꓷ ꓪꓴꓽ ꓫꓵꓽ ꓥ ꓐꓷˍ꓿ ꓖꓳ ꓡꓱ ꓠꓬꓲ ꓬꓲꓼ ꓤ ꓠꓬꓲ ꓤ ꓐꓴ ꓮꓽ ꓠꓱ ꓦꓬꓼ ꓠꓬꓲ ꓗꓪ ꓠꓬ ꓣꓳ ꓮꓸ ꓔꓳꓸ ꓟꓽ ꓙꓳ ꓦꓬꓼ ꓠꓬꓲ ꓗꓪ ꓠꓬ ꓫꓱꓸ ꓖꓶ ꓢꓯꓼ ꓟ ꓮꓽ ꓗꓶꓸ ꓗꓹ ꓛꓲ ꓥꓪ ꓖꓶ ꓟꓽ ꓠꓽ ꓠ ꓐꓯ ꓥꓪ ꓥꓪ ꓠꓴꓽ ꓮ ꓔꓯ ꓞꓲ ꓣꓳ ꓔꓯ ꓕꓯ ꓞꓳ ꓡꓯꓸ ꓞꓳ ꓟꓳꓽ ꓕꓲ ꓑ ꓟ ꓠꓬ ꓕꓲ ꓠꓬꓲ ꓕꓲ ꓮꓸ ꓔꓳꓸ ꓟꓽ ꓙꓳ ꓡꓰ ꓠꓲ ꓟꓽ ꓘꓪꓽ ꓚꓳ ꓟꓬꓽ ꓢꓲ ꓫꓱꓸ ꓖꓶ ꓫꓱꓸ ꓖꓶ ꓮꓽ ꓗꓶꓸ ꓥꓪ ꓠꓴꓽ ꓡꓰ ꓮꓸ ꓓꓲꓽ ꓔ ꓗꓹ ꓛꓲ ꓮꓽ ꓜꓽ ꓜꓽ ꓕꓲ ꓡꓰ ꓖꓪ ꓠꓴ ꓕꓲ ꓡꓰ ꓟꓶ ꓬꓲꓼ ꓫꓵꓸ ꓖꓪ ꓟ ꓪꓴꓸ ꓙꓳ ꓮꓽ ꓘꓶꓸ ꓫꓱꓸ ꓖꓶ ꓔꓬ꓿ ꓮ ꓟꓶ ꓠꓽ ꓮꓸ ꓔꓳꓸ ꓐꓱ ꓡꓱꓼ ꓡꓱ ꓗꓷ ꓕꓯ ꓠꓲ ꓡꓯ ꓪ ꓫꓱꓸ ꓖꓶ ꓠꓴ ꓟ ꓠꓽ ꓢꓳ ꓕꓲ ꓮ ꓐꓶ ꓣꓳ ꓦꓲ ꓗꓪ ꓫꓱꓸ ꓖꓶ ꓢꓯꓼ ꓟ ꓡꓯꓼ ꓫꓵ ꓓꓰ ꓙꓳˍ ꓡ ꓝꓲ ꓡꓯ ꓥ꓿ ꓕꓱ ꓟ ꓠꓽ ꓗꓷ ꓠꓲꓹ ꓗꓪ ꓫꓵ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓫꓱꓸ ꓖꓶ ꓒꓵꓽˍ ꓟ ꓢꓲ ꓒꓽ ꓥ ꓡꓳ ꓥ꓿ ꓣꓳ ꓠꓬ ꓠꓬꓲꓸ ꓟꓲ 12 ꓦ ꓓꓰ ꓬꓰ-ꓢꓴ ꓦꓵꓻ ꓦꓬꓼ ꓠꓬ ꓡꓰ ꓫꓱꓸ ꓖꓶ ꓓꓴ ꓟꓽ ꓥ꓿ 12 ꓦ ꓡꓱꓸꓼ ꓪꓴ-ꓢ ꓔꓯ ꓫꓱꓸ ꓖꓶ ꓠ ꓗꓹ ꓫꓵꓽ ꓥꓳ꓿ 12 ꓦ ꓓꓰ ꓪ ꓪ ꓪ ꓘꓴ ꓢꓲ ꓠꓲ ꓠꓲꓸ ꓐꓯ ꓠꓬꓲ ꓪ ꓫꓱ ꓡꓱ ꓗ ꓔ ꓟ ꓐꓯ ꓮ ꓕꓽ ꓡꓲ ꓖꓴ ꓫꓬꓼ ꓔꓯ ꓤ ꓬꓲ ꓙꓰ ꓟ ꓡꓰ ꓐꓰ ꓬꓲ ꓠꓬ ꓖꓳ ꓡꓱ ꓬꓲ ꓓꓴ ꓟꓽ ꓥ ꓐꓷˍ꓿ ꓕꓲ ꓘꓳ ꓡꓱꓸꓼ ꓪꓴ-ꓢ ꓔꓯ ꓫꓱꓸ ꓖꓶ ꓙꓲꓽ ꓙꓳˍ ꓟ ꓥꓳ꓿ ꓮ ꓡꓲ ꓐꓯ ꓠꓬ ꓣꓳ ꓔꓯ ꓕꓲ ꓘꓳ ꓡꓱꓸꓼ ꓡꓳ ꓙ ꓢꓴ ꓥ ꓡꓳ꓿ ꓣꓳ ꓔꓯ ꓕꓲ ꓘꓳ ꓡꓱꓸꓼ ꓶꓼ ꓤ ꓫꓱꓹ ꓤ ꓧꓳꓽ ꓖꓶ ꓢꓴ ꓥ ꓡꓳ꓿ ꓣꓳ ꓔꓯ ꓕꓲ ꓘꓳ ꓡꓱꓸꓼ ꓗꓪ ꓘꓶꓻ ꓡꓶꓽ ꓗꓽ ꓔ ꓓꓴ ꓥꓳ ꓐꓰ ꓚꓱꓹ ꓙ ꓢꓴ ꓥ ꓡꓳ꓿ ꓕꓲ ꓘꓳ ꓡꓱꓸꓼ ꓪꓴ-ꓢ ꓔꓯ ꓫꓱꓸ ꓖꓶ ꓓꓴ ꓥ ꓡꓳ꓿ ꓥ ꓠꓴ ꓚꓴꓽ ꓒꓯꓹ ꓕꓲ ꓣꓳ ꓙꓳˍ ꓧꓪꓽ ꓒꓴ ꓟꓵꓽ ꓗꓪ ꓔꓬ ꓟꓸ ꓒ ꓢꓲ ꓕꓲ ꓩꓽ ꓟꓬ ꓬꓲ ꓟꓲ ꓠꓬ ꓟꓳꓻ ꓢꓲ ꓐꓬ ꓮꓽ ꓘꓶꓸ ꓗꓹ ꓛꓲ ꓓꓴ ꓙꓳˍ꓿ ꓕꓲ ꓠꓬꓲ ꓟ ꓟꓴꓽ ꓖꓪ ꓕꓲ ꓚꓱꓹ ꓕꓲ ꓚꓱꓹ ꓗꓷ ꓩꓴ ꓡ ꓥ ꓔꓯ ꓬꓲ ꓠꓲ ꓥꓪ ꓔꓯ ꓗꓷ ꓩꓴ ꓡ ꓠꓴ ꓟ꓿ ꓕꓲ ꓠꓬꓲ ꓟ ꓕꓲ ꓚꓱꓹ ꓕꓲ ꓠꓬꓲ ꓟ ꓕꓲ ꓚꓱꓹ ꓕꓲ ꓡꓱ ꓗꓷ ꓩꓴ ꓡ꓿ ꓬꓲ ꓮꓸ ꓫꓵ ꓑꓶꓸ ꓓꓴ ꓕꓱ ꓡꓱ ꓗꓷ ꓠꓲꓹ ꓛꓵꓽ ꓫꓬ ꓥ ꓢꓴ ꓐꓯ ꓓꓽ ꓠꓽ ꓜꓽ ꓛꓵꓽ ꓟ ꓠꓬꓲ ꓠꓯꓸ ꓕꓲ ꓗꓹ ꓛꓲ ꓥ ꓢꓴ ꓐꓯ ꓓꓽ꓿ ꓬꓲ ꓠꓯꓸ ꓗꓪ ꓙꓳ ꓟ ꓗꓹ ꓛꓲ ꓠꓲꓹ ꓑꓶꓸ ꓓꓴ ꓢꓴ ꓔꓯ ꓗꓹ ꓛꓲ ꓠꓲꓹ ꓟ ꓑꓯꓹ ꓟ ꓕꓲ ꓟ ꓕꓲ ꓚꓱꓹ ꓕꓲ ꓝꓲꓸ ꓟ ꓬꓰ-ꓢꓴ ꓐꓯ ꓟꓸ ꓟꓲ ꓟ ꓟꓴꓽ ꓖꓪ ꓟ ꓮꓽ ꓘꓶꓸ ꓗꓷ ꓩꓴ ꓡ ꓟ ꓢꓲ ꓡꓲ ꓟ ꓦꓬꓼ ꓐꓯ ꓓꓴ ꓓꓴ ꓐꓱ ꓡꓱ ꓡꓱ ꓟꓸ ꓟꓲ ꓪ ꓓꓴ ꓕꓲ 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 ꓚꓱꓹ ꓕꓲ ꓗꓷ ꓩꓴ ꓡ ꓗꓷ ꓗꓹ ꓛꓲ ꓓꓴ ꓬꓲ ꓕꓱ ꓡꓱ ꓫꓵꓽ ꓗꓪ ꓐꓰ ꓞꓳ ꓡꓰ ꓠꓲꓹ ꓒꓴ ꓡꓰ ꓝꓲˍ ꓟ ꓞꓳ ꓡꓰ ꓗꓹ ꓛꓲ ꓡꓰ ꓝꓲˍ ꓟ ꓞꓳ ꓡꓰ ꓢꓲ ꓡꓲ ꓟ ꓟꓶ ꓝꓲ ꓠꓹ ꓟ ꓕꓱ ꓡꓱ ꓗꓷ ꓩꓴ ꓡ ꓔꓬ ꓐꓷ꓿ ꓮꓽ ꓘꓶꓸ ꓠꓲꓹ ꓗꓪ ꓫꓵ ꓓꓴ ꓙꓳ ꓖꓳ ꓡꓱ ꓟ ꓟꓸ ꓒ ꓢꓲ ꓕꓲ ꓩꓴ ꓓꓯ ꓟꓲ ꓮꓽ ꓘꓶꓸ ꓫꓸ ꓟꓳ ꓕꓱ ꓡꓱ ꓐꓯ ꓠꓲꓹ ꓫꓵˍ ꓥꓳ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓟꓲ ꓠꓯ ꓗꓪ ꓢꓯꓸ ꓔꓬ ꓕꓯ ꓣꓳ ꓫꓱꓸ ꓖꓶ ꓢꓯꓼ ꓟ ꓡꓯꓼ ꓫꓵ ꓢꓯꓼ ꓕꓵꓼ ꓡꓯ꓿ ꓫꓱꓸ ꓖꓶˍ ꓟ ꓗꓪ ꓐꓰ ꓞꓳ ꓪꓽ ꓔꓯ ꓗꓹ ꓛꓲ ꓡꓰ ꓝꓲˍ꓿ ꓫꓱꓸ ꓖꓶˍ ꓟ ꓗꓪ ꓐꓰ ꓣꓳ ꓠꓲꓹ ꓟ ꓔꓯ ꓢ ꓓꓳ ꓙꓳˍ꓿ ꓫꓱꓸ ꓖꓶˍ ꓟ ꓗꓪ ꓐꓰ ꓣꓳ ꓠꓬ ꓟꓵꓽ ꓪꓴꓽ ꓕꓲ ꓕꓱ ꓗꓪ ꓢꓲ ꓒꓽ ꓬꓰ-ꓢꓴ ꓐꓰ ꓗꓹ ꓛꓲ ꓛꓲ ꓕꓱ ꓡꓰ ꓮ ꓡꓲ ꓐꓯ ꓗꓽ ꓠꓬꓲ ꓔꓯ ꓟ ꓫꓱꓸ ꓫꓱ ꓕꓱ ꓡꓱ ꓗꓹ꓿ ꓕꓱ ꓟ ꓥꓪ ꓫꓵꓽ ꓐꓴ ꓓꓴ ꓐꓯ ꓕꓽ ꓧꓶꓸ ꓕꓯ ꓞꓳ ꓟꓳꓼ ꓕꓲ ꓣꓳ ꓕꓱ ꓡꓱ ꓐꓯ ꓝꓪ꓿ ꓫꓱꓸ ꓖꓶ ꓫꓱꓸ ꓖꓶ ꓟꓴꓽ ꓖꓪ ꓫꓱꓸ ꓖꓶ ꓟ ꓞꓲ ꓚꓱꓹ ꓚꓱꓹ ꓫꓱꓸ ꓖꓶ ꓓꓽ ꓠꓽ ꓮꓽ ꓠꓯ ꓠꓲꓹ ꓟ ꓟ ꓢꓯꓼ ꓐꓯ ꓠꓲꓹ ꓠꓬꓲ ꓟꓵꓽ ꓪꓴꓽ ꓗꓪ ꓢꓲ ꓒꓽ ꓬꓰ-ꓢꓴ ꓡꓯ ꓓꓲ ꓗꓽ ꓧꓪ ꓪ ꓡꓰ ꓕꓱ ꓡꓱ ꓔ ꓟꓽ ꓐꓯˍ ꓓꓰ꓿ ꓮꓸ ꓫꓵ ꓐꓴ ꓓꓴ ꓣꓳ ꓗꓹ ꓫꓱꓸ ꓖꓶ ꓢꓯꓼ ꓟ ꓕꓱ ꓡꓱ ꓕꓱ ꓡꓱ ꓣꓳ ꓠꓯꓸꓼ ꓗꓪ ꓐꓲ ꓡꓰ ꓕꓽ ꓠꓬ ꓣꓳ ꓠꓲꓹ ꓟ ꓟ ꓟꓲ ꓕꓱ ꓡꓱ ꓡꓱ ꓡ ꓢꓲ ꓠꓲ ꓮꓽ ꓠꓯꓼ ꓗꓹ ꓛꓲ ꓠꓲꓹ ꓟ ꓐꓯ ꓖꓴ ꓟꓽ ꓓ꓿ ꓖꓳ ꓡꓱ ꓠꓬꓲ ꓞꓲ ꓚꓱꓹ ꓛꓲ ꓟꓽ ꓪꓳꓹ ꓠꓴ ꓪꓽ ꓖꓶ ꓫꓱꓸ ꓖꓶ ꓠꓬꓲ ꓮ ꓡꓲ ꓗ ꓡ꓿ ꓕꓱ ꓕꓲ ꓫꓵꓽ ꓗ ꓡ ꓟꓽ ꓪꓴ-ꓢ ꓦ ꓣꓳ ꓠꓯꓸꓼ ꓗꓪ ꓡꓯꓼ ꓫꓵ ꓡꓯꓼ ꓫꓵ ꓕꓱ ꓡꓱ ꓠꓴ ꓙꓳ ꓕꓯ ꓡꓱ ꓕꓯ ꓐꓲ ꓡ ꓥꓳ ꓡꓰ ꓔ ꓟꓽ ꓥ꓿ ꓮꓽ ꓘꓶꓸ ꓗꓹ ꓛꓲ ꓓꓴ ꓙꓳˍ ꓥ꓿ ꓖꓳ ꓡꓱ ꓠꓬꓲ ꓫꓱꓸ ꓖꓶ ꓢꓯꓼ ꓟ ꓗꓪ ꓮꓽ ꓘꓶꓸ ꓢꓯꓼ ꓕꓵꓼ ꓓꓴ ꓡꓯ꓿ ꓖꓳ ꓡꓱ ꓟ ꓑꓶꓸ ꓓꓴ ꓣꓳ ꓪꓴ-ꓢ ꓤ ꓠꓱ ꓐꓴ ꓠꓬ ꓫꓱꓸ ꓖꓶˍ ꓟ ꓠꓬ ꓮ ꓕꓯˍ ꓟꓲ ꓙꓳ ꓝꓲ ꓡꓯ꓿ ꓣꓳ ꓠꓯꓸꓼ ꓗꓪ ꓗꓹ ꓛꓲ ꓠꓲꓹ ꓟ ꓟꓬꓽ ꓡ ꓝꓲ ꓠꓲꓹ ꓫꓵ ꓠꓯ ꓪꓴ-ꓢ ꓔꓯ ꓫꓱꓸ ꓖꓶ ꓪ ꓡꓰ ꓝꓲ ꓡꓯ꓿ ꓖꓳ ꓡꓱ ꓠꓬꓲ ꓠꓴ ꓠꓯꓸꓼ ꓗꓪ ꓥꓪ ꓠꓯꓸꓼ ꓗꓪ ꓐꓰ ꓪꓴ-ꓢ ꓟꓲ ꓓꓳꓽ ꓓꓳ ꓡ ꓥꓳ꓿ ꓖꓳ ꓡꓱ ꓠꓬꓲ ꓬꓰ-ꓢꓴ ꓦꓵꓻ ꓡ ꓟ ꓦꓬꓼ ꓠꓬꓲ ꓠꓬ ꓫꓱꓸ ꓖꓶˍ ꓟ ꓦꓬꓼ ꓠꓬꓲ ꓥ ꓡꓳ ꓐꓯˍ ꓟ ꓔꓯ ꓮꓽ ꓙꓵ ꓢꓴ ꓕꓽ ꓟꓲ ꓡꓰ ꓝꓲ ꓮꓽ ꓙꓵ ꓢꓴ ꓧꓪ ꓧꓪ ꓥ꓿